ꓮꓽ ꓙꓵ ꓢꓴ ꓔꓯ ꓧꓪꓹ ꓧꓪ ꓐꓰ ꓐꓯ ꓩꓴ ꓡ ꓥꓳ꓿ ꓠꓬꓲ ꓟꓲ ꓕꓱ ꓕꓲ ꓙꓵꓹ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓠꓲꓹ ꓫꓵˍ ꓟ ꓠꓬ ꓬꓲ ꓡꓵ ꓬꓲ ꓫꓵꓼ ꓐꓯˍ ꓟ ꓗꓪ ꓐꓰ ꓙꓻ ꓡꓯꓽ ꓘꓳ ꓙꓰ ꓓꓴ ꓥ ꓪ꓿ ꓬꓲ-ꓩꓴ-ꓢꓳ 4 ꓕꓱ 26 ꓝꓲꓸ ꓗꓪ ꓐꓰ 32 ꓝꓲꓸ ꓗꓪ ꓛꓲ ꓟ ꓟꓸ ꓟꓲ ꓗꓪ ꓐꓰ ꓙꓻ ꓡꓯꓽ ꓘꓳˍ ꓥꓳ꓿ ꓬꓲ-ꓩꓴ-ꓢꓳ ꓕꓳ ꓶ 4 ꓕꓱ 26 ꓗꓪ ꓐꓰ 32 ꓝꓲꓸ ꓗꓪ ꓛꓲ ꓠꓴ ꓪꓽ ꓠꓲꓹ ꓟ ꓦꓶˍ ꓟꓲ ꓝꓴꓲ ꓬꓰˍ ꓟ ꓕꓽ ꓗꓷ ꓡꓰ ꓝꓲ꓾ ꓟꓲꓽ ꓟꓲ ꓓꓵꓽ ꓡꓰˍ ꓗꓪ ꓛꓲ ꓠꓲꓹ ꓟ ꓕꓽ ꓦꓶ꓿ ꓝꓮꓲ ꓠꓬ ꓢ-ꓓꓯ ꓔꓯ ꓔꓬ ꓖꓴ ꓕꓽ ꓙꓵ ꓖꓶ꓿ ꓧꓶꓸ ꓕꓯ ꓘꓴꓽ ꓢꓴ ꓠꓬ ꓕꓱ ꓡꓱ ꓖꓳ ꓑꓳꓸ ꓕꓽ ꓘꓴꓽ꓿ ꓣꓱꓽ ꓟꓽ ꓡꓳꓼ ꓢꓴ ꓔꓯ ꓖꓶ ꓓꓴ ꓙꓳ ꓠꓹ ꓟ ꓢꓯꓼ ꓕꓵꓼ ꓢꓲ ꓚꓲꓸ ꓛꓬ ꓡꓯꓼ ꓒꓯꓹ ꓡꓰ ꓙꓲˍ ꓟ ꓟꓬꓱꓽ ꓬꓰ꓿ ꓠꓴ ꓪꓽ ꓟꓷꓽ ꓠꓷꓹ ꓗꓪ ꓐꓰ ꓟꓽ ꓫꓬꓻ ꓥꓳꓽ ꓕꓲ ꓘꓶꓽˍ ꓟꓲ ꓕꓽ ꓓꓳ ꓡ ꓝꓲ꓿ ꓑ ꓙꓽ ꓢꓴ ꓔꓯ ꓙꓲ ꓖꓴ ꓟꓶ ꓡꓰ ꓝꓲ ꓠꓹ ꓟ ཚོ་ꓤ་ꓪꓴꓽ་ꓡ་ꓟꓴ་ꓡ ꓓꓴ ꓣꓱꓽ ꓬꓯꓼ ꓡꓳ ꓫꓵꓽˍ ꓡꓰ ꓫꓸ ꓕꓱ꓿ ꓝꓮꓲ ꓠꓬ ꓫꓴꓹ ꓣꓴˍ ꓟ ꓦꓬꓼ ꓠꓬꓲ ꓗꓪ ꓛꓲ ꓠꓴ ꓪꓽ ꓔꓯ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ꓿ ꓠꓲꓹ ꓟ ꓘꓳꓽˍ ꓟ꓾ ꓠꓲꓹ ꓖꓳꓽˍ ꓟ꓾ ꓠꓲꓹ ꓟ ꓦꓶꓽˍ ꓟ꓾ ꓑꓱꓹ ꓡꓯꓽ ꓘꓳˍ ꓟ꓾ ꓙꓱꓽ ꓕꓽˍ ꓟ ꓐꓰ ꓢꓴ ꓔꓯ ꓠꓻ ꓡꓰ ꓝꓲˍ ꓟ ꓮꓽ ꓙꓵ ꓠꓴ ꓪꓽ ꓠꓯꓸꓼ ꓗꓪ ꓐꓰ ꓡꓳꓹ ꓦ ꓗꓷ꓿ ꓠꓴ ꓪꓽ ꓠꓬ ꓕꓲ ꓣꓳ ꓛꓳꓽ ꓕꓲ ꓣꓳ ꓙꓽ ꓗꓴ ꓡꓯꓽ ꓘꓳ ꓢꓲ ꓠꓴꓽˍ ꓟ ꓠꓲꓹ ꓟ ꓙꓳ ꓢꓲ ꓠꓬꓲ ꓙꓲ-ꓢꓴ ꓠꓯꓸꓼ ꓗꓪ ꓪꓴ-ꓢ ꓡꓰ ꓠꓴ ꓪꓽ ꓔꓯ ꓖꓽ ꓖꓶ ꓗꓷˍ ꓟ ꓡꓰ ꓐꓰ ꓠꓴ ꓪꓽ ꓟꓲ ꓖꓽ ꓖꓶ ꓡꓯꓽ ꓘꓳ꓿ ꓬꓲ ꓡꓵꓽˍ ꓐꓰ ꓬꓲ ꓫꓵꓼ ꓮ ꓟꓶ ꓕꓱ ꓠꓬꓲꓽ ꓦꓬꓼ ꓗꓪ ꓡꓳꓸ ꓠꓬꓹ ꓕꓯ ꓢꓲꓹ ꓜꓲ ꓖꓶ ꓠꓲ ꓬꓲ ꓡꓵꓽ ꓟ ꓠꓽ ꓬꓲ ꓛꓬꓽ ꓡꓰ ꓫꓵꓽ ꓫꓵꓽ ꓐꓯ ꓠꓲ ꓞꓰꓻ ꓖꓴꓽˍ ꓪ꓿ ꓖꓳ ꓡꓱ ꓠꓬ ꓬꓲ ꓛꓬꓽ ꓟ ꓒꓬꓽ ꓟꓳꓽ ꓟ ꓞꓰꓻ ꓡ ꓕꓯ ꓠꓬ ꓒꓬꓽ ꓡꓯꓸ ꓓꓳ ꓡ꓿ ꓮꓳ ꓕꓯ ꓠꓬ ꓬꓲ ꓐꓶꓹ ꓕꓲ ꓝꓸ ꓪꓴꓽ ꓡ꓿ ꓬꓲ ꓒꓬꓽ ꓟ ꓡꓲ ꓖꓶ ꓬꓲ ꓟꓳꓽ ꓟ ꓞꓰꓻ ꓟꓽ ꓓ ꓥꓳ ꓐꓯ ꓠꓬ ꓢꓲꓹ ꓜꓲ ꓟ ꓠꓯ ꓫꓵꓻ ꓓꓴ ꓬꓰˍ ꓟ ꓥꓳ꓿ ꓬꓲ ꓡꓯꓸ ꓟ ꓡꓯꓸ ꓟꓽ ꓠꓽ ꓥꓳ ꓢꓯꓸ ꓥ꓿ ꓬꓲ ꓟꓳꓽ ꓟ ꓗꓷ ꓗꓷ ꓐꓯ ꓠꓲꓹ ꓗꓪ ꓡꓰ ꓔ ꓓꓳ ꓥꓳ ꓐꓯ ꓠꓬ ꓬꓲ ꓡꓯꓸ ꓟ ꓓꓳ ꓟꓽ ꓠ꓿ ꓬꓲ ꓡꓯꓸ ꓓꓳ ꓡ ꓕꓽ ꓠꓬ ꓪꓴꓽ ꓡ ꓕꓲ ꓚ ꓗꓸ ꓠꓯꓸ ꓕꓲ ꓘꓳꓼ ꓗꓸ ꓠꓯꓸ ꓕꓲ ꓘꓳꓼ ꓕꓱ ꓡꓰ ꓪꓴꓽ ꓙꓶꓻ ꓡ ꓟ ꓢꓲꓹ ꓜꓲ ꓕꓱ ꓡꓱ ꓔ ꓥꓳ꓿ ꓖꓳ ꓡꓱ ꓥ ꓟꓲ ꓬꓲ ꓒꓬꓽ ꓟ ꓒꓬꓽ ꓟꓳꓽ ꓟ ꓟꓽ ꓞꓰꓻ ꓡꓰ ꓔ ꓑꓳꓸ ꓠꓬ ꓬꓲ ꓡꓯꓸ ꓟ ꓓꓳ ꓡ ꓟꓽ ꓠ ꓟ ꓐꓰ ꓕꓲ ꓡꓰ ꓠꓬꓲꓸ ꓟꓲ ꓙꓬ ꓝꓲꓸ ꓛꓲ ꓡ ꓕꓽ ꓮ ꓡꓲ ꓥ ꓟꓲ ꓢꓲꓹ ꓜꓲ ꓠꓬ ꓕꓲ ꓐꓱ ꓟ ꓠꓽ ꓠꓲ ꓬꓲ ꓛꓬꓼ ꓟꓽ ꓪꓴꓸ ꓡꓰ ꓟꓳꓽ ꓟ ꓠꓽ ꓠꓲ ꓟꓲꓽ ꓦꓲ ꓙꓱꓽ ꓡ ꓕꓽ ꓣꓳ ꓫꓵꓸ ꓫꓵ ꓐꓯ ꓠꓲ ꓕꓱ ꓡꓱ ꓞꓰꓻ ꓖꓪꓽ ꓓꓴ ꓟ ꓥ ꓪ꓿ ꓳꓸ ꓡꓰ ꓞꓰꓻ ꓬꓯꓼ ꓓꓴ ꓟ ꓠꓬ ꓳꓸ ꓗꓪ ꓪꓴꓸ ꓟ ꓓꓯꓽ ꓢ ꓪꓽ ꓠꓬꓲ ꓠ ꓬꓲ ꓫꓵꓼ ꓕꓲ ꓩꓴ ꓬꓲ ꓐꓶꓹ ꓕꓲ ꓝꓸ ꓓꓯ ꓙꓰ ꓠꓹ ꓟ ꓐꓱ ꓶ ꓢꓲꓹ ꓜꓲ ꓟ ꓪꓴꓽ ꓓꓯ ꓖꓰ ꓠꓹ ꓟ ꓐꓱ ꓶ ꓒꓬꓽ ꓟꓳꓽ ꓟ ꓞꓰꓻ ꓡ ꓓꓴ ꓟ ꓥ ꓟ ꓔꓯ ꓣꓳ ꓡꓳꓸ ꓟꓴˍ ꓥ꓿ ꓖꓳ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓥ ꓟꓲ ꓟꓶꓽ ꓞꓳ ꓦꓬꓼ ꓠꓬꓲ ꓛꓲ ꓡ ꓙꓬ ꓝꓲꓸˍ ꓟꓲ ꓛꓲ ꓡ ꓘꓳ ꓫꓵˍ ꓟꓲ ꓮꓽ ꓘꓶꓹ ꓟꓽ ꓟꓶ ꓫꓵˍ ꓠꓬ ꓘꓳ ꓫꓵˍ ꓟꓲ ꓛꓲ ꓡ ꓓꓴ ꓬꓰ꓿ ꓘꓳ ꓡꓵ ꓠꓬ ꓗꓳꓸ ꓙꓰ ꓔꓬ ꓘꓳ ꓫꓵꓽ ꓠꓬ ꓟꓲꓸ ꓕꓯ ꓛꓲ ꓡ꓿ ꓕꓱ ꓡꓱ ꓔ ꓟ ꓑꓶꓸ ꓓꓴ ꓣꓳ ꓔꓯ ꓬꓲ ꓐꓲꓽ ꓟ ꓬꓲ ꓡꓵ ꓟ ꓠꓬ ꓢꓲꓹ ꓒꓬꓽ ꓞꓰꓻˍ ꓡꓰ ꓐꓰ ꓞꓰꓻ ꓝꓲ ꓠꓹ ꓟ ꓠꓬ ꓮꓽ ꓘꓶꓹ ꓣꓳ ꓚꓸ ꓥ꓿ ꓠꓬꓲꓸ ꓟꓲ ꓣꓳ ꓪꓴ-ꓢ ꓤ ꓠꓱ ꓠꓯꓸꓼ ꓗꓪ ꓞꓰꓻ ꓩꓴ ꓠ ꓗꓹ ꓟ ꓬꓲ ꓟꓳꓽ ꓟ ꓡ ꓞꓳ ꓡꓱ ꓫꓱꓹ ꓟ ꓪꓴ-ꓢ ꓣꓱꓽ ꓟꓽ ꓬꓯꓼˍ ꓟ ꓬꓲ ꓙꓳ ꓙꓳ ꓡꓰ ꓟ ꓬꓲ ꓒꓬꓽ ꓫꓱ ꓫꓱ ꓗꓷ ꓡꓰˍ ꓟ ꓠꓬ ꓮꓸ ꓫꓵ ꓥ ꓡ ꓐꓯ ꓔ ꓠꓽ ꓠꓲ ꓮꓽ ꓢꓳ ꓣꓳ ꓵ ꓗꓷˍ ꓟ ꓬꓲ-ꓩꓴ-ꓢꓳ 4 ꓕꓱ 26 32 ꓝꓲꓸ ꓗꓪ ꓛꓲ ꓵˍ ꓟ ꓟꓸ ꓟꓲ ꓥ ꓡꓳ꓿ ꓮꓳ ꓟ ꓠꓬ ꓛꓳꓽ ꓘꓶꓽ ꓛꓲ ꓙꓻ ꓡꓯꓽ ꓘꓳ ꓓꓴ ꓙꓳˍ ꓡꓳ꓿ ꓬꓲ ꓪꓴꓸ ꓕꓲ ꓘꓶꓽ ꓗꓪ ꓕꓱ ꓡꓱ ꓥꓳ꓿ ꓠꓴ ꓪꓽ ꓠꓲꓹ ꓟ ꓦꓶˍ ꓟꓲ ꓝꓴꓲ ꓬꓰˍ ꓟ ꓕꓽ ꓗꓷ ꓡꓰ ꓝꓲ꓿ ꓕꓱ ꓟ ꓠꓬ 4 ꓕꓱ 26 ꓝꓲꓸ ꓗꓪ ꓝꓮꓲ ꓟꓲꓽ ꓟꓲ ꓓꓵꓽ ꓡꓰ ꓗꓪ ꓛꓲ ꓠꓲꓹ ꓟ ꓕꓽ ꓦꓶ ꓕꓱ ꓡꓱ ꓐꓯˍ꓿ ꓐꓯ ꓠꓲꓹ ꓫꓵˍ ꓟ ꓠꓬ ꓠꓲꓹ ꓟ ꓦꓶˍ ꓟ ꓠꓬ ꓮꓽ ꓟ ꓡꓰ ꓙꓳ꓿ ꓠꓻ ꓤ ꓒꓬꓽ ꓤ ꓙꓳˍ ꓕꓯ ꓖꓶ ꓮꓽ ꓘꓶꓸ ꓠꓲꓹ ꓟ ꓦꓶ ꓗꓴ꓾ ꓜꓻ ꓦꓰꓼ ꓟꓶˍ ꓕꓯ ꓖꓶ ꓠꓲꓹ ꓟ ꓦꓶ ꓗꓴ꓾ ꓕꓲ ꓫꓵꓽ ꓫꓵꓽ ꓗꓪ ꓗꓹ ꓟ ꓛꓲ ꓢꓴ ꓠꓲꓹ ꓣꓳ ꓔꓯ ꓮꓽ ꓘꓶꓸ ꓐꓯ ꓡ ꓕꓽ ꓖꓶ ꓮꓸ ꓫꓵ ꓟꓽ ꓥ ꓟ ꓔꓯ ꓖꓶ ꓣꓳ ꓓꓻ ꓣꓳ ꓠꓲꓹ ꓟ ꓘꓶꓸ ꓦꓶ ꓗꓴ꓿ ꓕꓱ ꓡꓱ ꓔ ꓟ ꓐꓰ ꓕꓱ ꓡꓱ ꓠꓲꓹ ꓟ ꓦꓶˍ ꓮ ꓡꓲ ꓟ ꓔꓯˍ ꓟꓲ ꓦꓶ ꓠꓽ ꓦꓶ ꓡ ꓥꓳ ꓙꓳ꓿ ꓖꓳ ꓡꓱ ꓥ ꓟꓲ ꓝꓴꓲ ꓕꓽ ꓬꓰ ꓐꓯˍ꓿ ꓠꓲꓹ ꓟ ꓦꓶˍ ꓟ ꓝꓴꓲ ꓐꓯˍ ꓟ ꓕꓱ ꓟ ꓠꓬ ꓮꓸ ꓫꓵ ꓥ ꓡ꓿ ꓠꓲꓹ ꓟ ꓦꓶ ꓢꓲ ꓛꓳꓽ ꓒꓯꓹ ꓔꓯ ꓗꓹ ꓫꓵꓸ ꓗꓹ ꓐꓵ ꓠꓲ ꓛꓳꓽ ꓒꓯꓹ ꓠꓲꓹ ꓟ ꓫꓸ ꓡꓰ ꓠ ꓑꓱꓹ ꓡꓯꓽ ꓘꓳˍ ꓟ ꓠꓬ ꓝꓴꓲ ꓥ꓿ ꓳꓸ ꓟ ꓠꓬ ꓠꓲꓹ ꓟ ꓦꓶˍ ꓟ ꓝꓴꓲ꓿ ꓖꓳ ꓡꓱ ꓥ ꓟꓲ ꓪꓴ-ꓢ ꓕꓳ ꓶ ꓗꓪ ꓐꓯ ꓠꓬ ꓠꓲꓹ ꓟ ꓦꓶˍ ꓟꓲ ꓝꓴꓲ ꓕꓽ ꓬꓲꓼ ꓐꓯ ꓕꓯ ꓠꓴ ꓠꓬꓲ ꓠꓲꓹ ꓢꓲꓽ ꓡꓰ ꓠꓲ ꓟꓽ ꓪꓴꓻ ꓤ ꓠꓴ ꓢꓳꓹ ꓔꓯ ꓕꓽ ꓘꓶꓻ ꓡꓶ꓿ ꓮ ꓡꓲ ꓦꓶ ꓖꓶ ꓢꓳꓹ ꓔꓯ ꓕꓽ ꓐꓯ ꓖꓶ꓿ ꓕꓱ ꓡꓱ ꓗꓴꓽ ꓗꓴꓽ ꓕꓱ ꓡꓱ ꓜꓲꓽ ꓠꓬ ꓟꓲꓽ ꓟꓲ ꓓꓵꓽ ꓡꓰ ꓗꓪ ꓛꓲ ꓠꓲꓹ ꓟ ꓕꓽ ꓦꓶ꓿ ꓮꓽ ꓟꓶ ꓫꓵ ꓫꓵ ꓕꓽ ꓦꓶ ꓐꓯˍ ꓟ ꓬꓲ ꓟꓸ ꓟꓲꓽ ꓥꓳ꓿ ꓟꓶ ꓫꓵ ꓫꓵ ꓕꓽ ꓦꓶ ꓠꓲꓹ ꓞ ꓠꓲꓹ ꓟ ꓡꓽ ꓩꓴ ꓗꓷ꓿ ꓮ ꓡꓲꓳ ꓐꓯ ꓠꓬ ꓟꓲ ꓠꓯ ꓗꓪ ꓠꓬ ꓠꓲꓹ ꓟ ꓦꓶˍ ꓟ ꓠꓲꓹ ꓢꓲꓼ ꓠꓲꓹ ꓞꓰꓻˍ ꓟ ꓗꓹ ꓟꓽ ꓛꓵꓽˍ ꓟ ꓬꓲ ꓫꓵꓹ ꓙꓵꓽ ꓙꓳˍ ꓥꓳ꓿ ꓖꓳ ꓡꓱ ꓥ ꓟꓲ ꓪꓴ-ꓢ ꓤ ꓠꓱ ꓐꓴ ꓠꓽ ꓮ ꓡꓲ ꓥ ꓡꓲ ꓥ ꓠꓲꓹ ꓟ ꓦꓶˍ ꓟ ꓗꓪ ꓐꓰ ꓡꓯꓼ ꓕꓲ ꓕꓽ ꓬꓰ ꓓꓳ ꓡ ꓝꓲ꓾ ꓢꓳ ꓔꓯ ꓕꓽ ꓐꓯ ꓠꓻ ꓡꓰ ꓝꓲ꓾ ꓢꓳ ꓔꓯ ꓗꓹ ꓟꓽ ꓛꓵꓽ ꓕꓽ ꓗꓷ ꓡꓰ ꓝꓲ ꓐꓯˍ ꓟ ꓬꓲ ꓟꓸ ꓟꓲꓽ ꓥ ꓡꓳ꓿ ꓬ-ꓗꓴ 1 ꓕꓱ 15 ꓝꓲꓸ ꓗꓪ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱ ꓓꓳ ꓡ ꓙꓳ꓿ ꓦꓯꓸ ꓠꓲꓹ ꓠꓽ ꓮꓽ ꓟ ꓔꓯˍ ꓟꓲ ꓙꓵꓽ ꓡ ꓥꓳ꓿ ꓦꓯꓸ ꓠꓲꓹ ꓙꓵꓽˍ ꓟ ꓠꓬ ꓝꓴꓲ ꓥꓳ꓿ ꓖꓳ ꓡꓱ ꓥ ꓟꓲ ꓝꓴꓲ ꓟ ꓡꓰ ꓡꓯꓼ ꓫꓵ ꓣꓱꓽ ꓡ ꓬꓲ ꓢꓷꓸ ꓢꓷꓸ ꓡ ꓪ ꓡꓰ ꓐꓰ ꓣꓱꓽ ꓡ ꓕꓯ ꓠꓽ ꓩꓴ ꓗꓷ ꓕꓽ ꓪꓴꓽ ꓡ ꓝꓲ ꓪꓴꓽ ꓓꓰ ꓡꓰ ꓠꓬ ꓫꓵꓻ ꓡ ꓥꓳ ꓐꓯˍ ꓪ꓿ ꓦꓯꓸ ꓠꓲꓹ ꓙꓵꓽ ꓢꓲ ꓠꓲ ꓝꓴꓲ ꓬꓰ ꓓꓳ ꓡ ꓠꓬ ꓪꓴ-ꓢ ꓐꓯ ꓟꓴ ꓘꓶꓽ ꓡ ꓥꓳ ꓐꓯˍ ꓟ ꓬꓲ ꓟꓸ ꓟꓲꓽ ꓥ꓿ ꓖꓳ ꓠꓬꓲ ꓠꓲꓹ ꓟ ꓦꓶˍ ꓟ ꓗꓪ ꓐꓰ ꓬꓰ ꓓꓳ ꓡ ꓟ ꓠꓬ ꓟ-ꓕꓲ 5 ꓕꓱ 22 ꓝꓲꓸ ꓗꓪ꓾ ꓟ-ꓕꓲ 5 ꓕꓱ 22 ꓝꓲꓸ ꓗꓪ ꓕꓱ ꓡꓱ ꓐꓳ ꓔꓺꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ꓾ ꓮꓽ ꓟ ꓥ ꓟꓲ ꓬꓲ ꓬꓲꓼ ꓬꓲ ꓠꓬꓲ ꓕꓲ ꓣꓳ ꓔꓯ ꓠꓲꓹ ꓟ ꓦꓶ ꓢꓴ ꓠꓬ ꓐꓯ ꓟꓴ ꓘꓶꓽˍ ꓟ ꓟꓽ ꓡꓰ ꓗꓷ꓿ ꓮꓽ ꓟ ꓥ ꓟꓲ ꓬꓲ ꓬꓲꓼ ꓬꓲ ꓠꓬꓲ ꓕꓲ ꓣꓳ ꓔꓯ ꓟꓳꓻ ꓟꓽ ꓟꓵ ꓢꓲ ꓠꓴ ꓠꓬ ꓢꓯꓸ ꓔꓲꓸˍ ꓟꓲ ꓣꓱꓽ ꓬꓯꓼ ꓖꓴ ꓟꓽ ꓙꓳ ꓐꓯ ꓢꓴˍ ꓟꓲ ꓐꓯ ꓟꓴ ꓜꓲꓼ ꓓꓴ ꓓꓽ ꓟ ꓗꓪ ꓐꓰ ꓡꓲ ꓗꓷ ꓟꓽ ꓓ꓿ ꓮꓽ ꓟ ꓥ ꓟꓲ ꓬꓲ ꓬꓲꓼ ꓬꓲ ꓠꓬꓲ ꓕꓲ ꓣꓳ ꓔꓯ ꓑꓱꓹ ꓢꓲ ꓞꓳ ꓟꓶ ꓠꓴ ꓐꓯ ꓢꓴˍ ꓟꓲ ꓛꓬꓼ ꓟꓵˍ ꓔꓳꓸ ꓗꓪ ꓐꓰ ꓡꓲ ꓗꓷ ꓟꓽ ꓓ꓿ ꓪꓴꓸ ꓡꓰ ꓠꓲꓹ ꓟ ꓦꓶ ꓡ ꓕꓽ ꓮ ꓡꓲ ꓠꓽ ꓡꓰ ꓘꓶꓻ ꓐꓯ ꓗꓴ꓿ ꓮ ꓟꓶ ꓟꓽ ꓜꓶꓽ ꓗꓪ ꓢꓲ ꓠꓲ ꓪꓴ-ꓢ ꓐꓯ ꓘꓶ ꓟ ꓟꓬꓹ ꓙꓳ꓿ ꓫꓵꓽ ꓟꓽ ꓑꓶꓸ ꓓꓴ ꓮꓽ ꓘꓶꓸ ꓤ ꓠꓱ ꓔꓯ ꓖꓶ ꓟꓶꓽ ꓛꓸ ꓟꓶꓽ ꓛꓸ ꓐꓱ ꓫꓵꓽ ꓖꓶ ꓟꓽ ꓑ ꓙꓽ ꓙꓳ꓿ ꓖꓳ ꓕꓯ ꓥ ꓠꓴ ꓤ ꓠꓱ ꓔ ꓕꓽ ꓠꓽ ꓮꓸ ꓓꓲꓽ ꓐꓯ ꓥ ꓤ ꓠꓱ ꓔꓯ ꓮ ꓡꓲ ꓠꓽ ꓡꓰ ꓞꓳ ꓟꓴꓽ ꓠꓲꓹ ꓟ ꓦꓶ ꓡ ꓕꓽ ꓟꓽ ꓗꓹ ꓛꓲ ꓥꓳꓽ ꓟ ꓬꓲ ꓫꓵꓽ ꓬꓲ ꓙꓵꓽ ꓞꓳ ꓟꓶ ꓞꓳ ꓛꓲ ꓬꓲ ꓫꓵꓽ ꓬꓲ ꓙꓵꓽ ꓮ ꓡꓲ ꓠꓽ ꓮ ꓡꓲ ꓐꓯ ꓪꓴꓸ ꓡꓰ ꓔ ꓟ ꓠꓬ ꓪꓴꓸ ꓡꓰ ꓥ ꓟꓲ ꓬꓰ-ꓢꓴ ꓡꓰ ꓐꓯ ꓕꓽ ꓞꓳ ꓟꓶ ꓠꓴ ꓐꓯ ꓟꓴ ꓘꓶꓽˍ ꓟ ꓟꓽ ꓡꓲ ꓗꓷ꓿ ꓪꓴꓸ ꓟꓽ ꓟ ꓠꓲ ꓐꓱ ꓫꓵꓽ ꓥ ꓐꓯ ꓕꓯ ꓬꓰ-ꓢꓴ ꓐꓯ ꓘꓶꓽ ꓥ꓿ ꓬꓰ-ꓢꓴ ꓐꓯ ꓘꓶꓽ ꓟ ꓠꓲꓹ ꓟ ꓦꓶ ꓢꓲ ꓢꓴ ꓔꓯ ꓠꓲꓹ ꓟ ꓠꓻ ꓡꓰ ꓝꓲˍ ꓟ ꓠꓲꓹ ꓟ ꓫꓸ ꓡꓰ ꓝꓲˍ ꓟ ꓑ ꓕꓱ ꓥꓳ ꓐꓯ ꓠꓯ ꓠꓴ ꓔꓯ ꓠꓬ ꓐꓯ ꓟꓴ ꓘꓶꓽˍ ꓟ ꓡꓲ ꓗꓷ ꓟꓽ ꓓ ꓐꓰ ꓬꓰ-ꓢꓴ ꓠꓲ ꓐꓯˍ꓿ ꓮ ꓕꓽ ꓬꓰ-ꓢꓴ ꓠꓲ ꓐꓯˍ ꓕꓽ ꓣꓳꓽ ꓡꓲ ꓗꓷ ꓓ ꓥꓳ ꓐꓰ ꓐꓯ ꓠꓸ ꓡ꓿ ꓬꓰ-ꓢꓴ ꓐꓯ ꓘꓶꓽ ꓠꓬ ꓬꓲ ꓖꓳꓽ ꓕꓱˍ ꓡ꓾ ꓮꓽ ꓔꓳ ꓕꓱˍ ꓡ꓾ ꓠꓴ ꓓꓵꓽ ꓙꓽ ꓠꓬꓲ꓿ ꓬꓲ ꓠꓲ ꓕꓱ ꓔ ꓟ ꓠꓬ ꓕꓲ ꓘꓶꓽ ꓡꓰ ꓕꓲ ꓘꓶꓽ ꓠꓬ ꓮꓽ ꓔꓳ ꓕꓱ ꓫꓵꓽ ꓟꓽ ꓥ꓿ ꓚꓵ ꓚꓵ ꓥꓳ꓾ ꓬꓲ ꓑꓰꓽ ꓥꓳ꓾ ꓬꓲ ꓘꓴ ꓥꓳ꓿ ꓖꓳ ꓡꓱ ꓥ ꓟ ꓑꓶꓸ ꓓꓴ ꓣꓳ ꓕꓲ ꓧꓪꓹ ꓕꓲ ꓧꓪꓹ ꓠꓲꓹ ꓟ ꓦꓶꓻ ꓓꓳ ꓡ ꓕꓯ ꓮ ꓡꓲ ꓠꓽ ꓮ ꓡꓲ ꓐꓯˍ ꓟ ꓕꓱ ꓫꓵꓽ ꓗ ꓟꓲ ꓟꓲꓽ ꓕꓯꓽ ꓢꓲ ꓗꓪ ꓢꓲꓹ ꓒꓬꓽ ꓟꓳꓼ ꓞꓰꓻ ꓩꓴˍ ꓟ ꓡꓰ ꓐꓰ ꓕꓱ ꓡꓱ ꓫꓵꓽ ꓐꓯˍ ꓟ ꓥꓳꓽ ꓠꓲꓹ ꓢꓲꓼ ꓠꓲꓹ ꓞꓰꓻˍ ꓟ ꓞꓰꓻ ꓩꓴ ꓗꓷ ꓠꓽ ꓩꓴ ꓗꓷ ꓟꓲꓽ ꓕꓯꓽ ꓢꓲ ꓗꓪ ꓪꓴ-ꓢ ꓠꓵˍ ꓟ ꓠꓯꓸꓼ ꓗꓪ ꓠꓲꓹ ꓟ ꓟꓽ ꓦꓶ ꓦꓶ꓾ ꓪꓴ-ꓢ ꓠꓲꓹ ꓒꓴˍ ꓟ ꓠꓯꓸꓼ ꓗꓪ ꓢꓲ ꓒꓽ ꓠꓯꓸꓼ ꓗꓪ ꓗꓹ ꓛꓲ ꓓꓴ ꓠꓯꓸꓼ ꓗꓪ ꓪꓴꓽ ꓡ ꓢꓲ ꓡꓯ ꓐꓰ ꓬꓲ ꓪꓴꓸ ꓕꓲ ꓘꓶꓽ ꓕꓲ ꓗꓪ ꓥꓳ꓿ ꓠꓬꓲ ꓘꓶꓽ ꓕꓲ ꓘꓶꓽ ꓧꓶꓸ ꓕꓯ ꓘꓴꓽ ꓢꓴ ꓠꓬ ꓕꓱ ꓡꓱ ꓖꓳ ꓑꓳꓸ ꓕꓽ ꓘꓴꓽ ꓙꓳ꓿ ꓬꓲ-ꓩꓴ-ꓢꓳ 4 ꓕꓱ 28 ꓝꓲꓸ ꓗꓪ ꓣꓱꓽ ꓟꓽ ꓡꓳꓼ ꓢꓴ ꓔꓯ ꓖꓶ ꓓꓴ ꓙꓳ ꓠꓹ ꓟ ꓟꓽ ꓐꓴ ꓐꓴ ꓡꓯꓼ ꓒꓯꓹ ꓟꓲꓽ ꓬꓰ ꓐꓰ ꓐꓳ ꓔ ꓡꓳ꓿ ꓥꓳ ꓬꓲꓼ ꓤ ꓠꓬꓲ ꓤ ꓐꓴ ꓘꓴꓽˍ ꓟ ꓠꓬ ꓮꓸ ꓫꓵ ꓪꓴꓸ ꓠꓬꓲ ꓘꓴꓽ ꓠ ꓗꓷ ꓡꓰ ꓣꓳ ꓔꓯ ꓟꓽ ꓙꓳˍ ꓟ ꓑꓶꓸ ꓓꓴ ꓘꓴꓽ ꓠ ꓗꓷ ꓬꓰ ꓥꓳ꓿ ꓢꓳ ꓶ ꓟ ꓣꓳ ꓔꓯ ꓒꓬꓱꓼ ꓡ ꓠꓹ ꓟ ꓪꓴꓸ ꓡꓰ ꓣꓴ ꓤ ꓠ ꓗꓷ ꓡꓰ ꓥꓳ꓿ ꓳꓸ ꓟ ꓠꓬ ꓘꓴꓽˍ ꓐꓯˍ ꓟ ꓠꓬ ꓢꓳ ꓟꓽ ꓢꓷꓸ ꓢꓷꓸ ꓬꓲ ꓢꓲ ꓒꓽ ꓔꓯ ꓟꓽ ꓠ ꓠꓬꓲ ꓠꓬꓲ ꓕꓱ ꓡꓱ ꓔꓯꓹ ꓬꓰˍ ꓟ ꓠꓬ ꓘꓴꓽˍ ꓐꓯˍ ꓓꓴ ꓟ ꓥꓳ꓿ ꓕꓱ ꓡꓱ ꓟꓽ ꓘꓴꓽ ꓛꓲ ꓠꓹ ꓟ ꓐꓱ ꓘꓴꓽ ꓟꓽ ꓛꓲ ꓠꓹ ꓟ ꓐꓱ ꓠꓬ ꓡꓯꓼ ꓒꓯꓹ ꓟꓲꓽ ꓗꓪ ꓪꓴ-ꓢ ꓔꓯ ꓪꓽ ꓖꓶ ꓘꓴ ꓢꓲ ꓠꓲ ꓚꓲꓸ ꓛꓬ ꓐ ꓡ ꓔ ꓑꓳꓸ ꓢꓯꓼ ꓕꓵꓼ ꓟꓲꓽ ꓬꓰ ꓢꓲ ꓠꓲ ꓣꓱꓽ ꓟꓽ ꓡꓳꓼ ꓢꓴ ꓔꓯ ꓖꓶ ꓓꓴ ꓙꓳ ꓗꓪ ꓛꓲ ꓢꓯꓼ ꓕꓵꓼ ꓐꓰ ꓣꓳ ꓕꓯ ꓗꓪ ꓬꓲ-ꓩꓴ-ꓢꓳ ꓘꓴ ꓜꓲ ꓞꓳ ꓔꓯ ꓒꓳ-ꓡꓳ ꓡꓰ ꓟꓸ ꓖꓶˍ ꓟ ꓥ ꓐꓷ꓿ 2 ꓕꓲ-ꓢ-ꓡꓳ-ꓠꓲ-ꓬ 3 ꓕꓱ 11 ꓝꓲꓸ ꓗꓪ ꓡꓳꓸ ꓠꓬ ꓕꓯ ꓐꓴ ꓠꓬꓲ ꓟꓲꓽ ꓬꓲꓻ ꓐꓴ ꓢꓴ ꓔꓯ ꓠꓬ ꓦꓲ ꓗꓪ ꓡ ꓥ ꓟꓲ ꓜ ꓖꓶ ꓕꓽ ꓖꓶ ꓜ ꓐꓰ ꓕꓱ ꓡꓱ ꓐꓯ ꓠꓬꓹ ꓐꓷ꓿ ꓖꓳ ꓟ ꓠꓬ ꓕꓲ-ꓢ-ꓡꓳ-ꓠꓲ-ꓬ ꓘꓴ ꓜꓲ ꓞꓳ ꓢꓲ ꓠꓽ ꓢꓲ ꓒꓽ ꓬꓰ-ꓢꓴ ꓬꓲꓼ ꓡꓺꓳ ꓙꓳ ꓐꓯ ꓢꓲ ꓠꓲ ꓦ ꓟꓲ ꓟ ꓖꓶ ꓪꓴꓽ ꓩꓴ ꓡꓯ꓾ ꓦ ꓟꓲ ꓖꓶ ꓕꓽ ꓣꓱꓽ ꓠꓬ ꓣꓱꓽ ꓠꓬ ꓟꓽ ꓟꓶ꓾ ꓦꓲ ꓢꓲ ꓟ ꓖꓶ ꓕꓽ ꓧꓪ ꓧꓪ ꓠꓬ ꓟꓽ ꓟꓶ꓾ ꓢꓲ ꓒꓽ ꓬꓰ-ꓢꓴ ꓣꓳ ꓡ ꓪ ꓣꓳ ꓡ ꓓꓴ ꓬꓲ ꓝꓲ ꓛꓲ ꓡ ꓪ꓿ ꓖꓳ ꓠꓬ ꓟꓶ ꓠꓬ ꓣꓳ ꓠꓬ ꓦꓴ ꓠꓬꓹ ꓟ ꓓꓰꓽ ꓬꓰ ꓡꓯ꓾ ꓜꓽ ꓢꓲ ꓦꓴ ꓠꓬꓹ ꓡꓯ꓾ ꓟꓲꓽ ꓖꓶ ꓕꓽ ꓣꓱꓽ ꓦ ꓟꓲ ꓖꓶ ꓪꓴꓽ ꓩꓴ ꓦꓲ ꓢꓲ ꓟ ꓖꓶ ꓕꓽ ꓧꓪ ꓕꓱ ꓡꓱ ꓐꓯ ꓟ ꓑꓶꓸ ꓓꓴ ꓟꓸ ꓒꓬꓽ ꓢꓴ ꓕꓱ ꓡꓱ ꓡꓻ ꓟ ꓑꓶꓸ ꓓꓴ ꓬꓲ ꓪꓽ ꓠꓯꓸꓼ ꓗꓪ ꓘꓴꓽ ꓢꓴ ꓖꓼ ꓘꓶꓹ ꓓꓳ ꓡ ꓜꓽ ꓓꓴ ꓖꓶ ꓟꓽ ꓙꓳ ꓓꓳ ꓡ ꓟ ꓑꓶꓸ ꓓꓴ ꓕꓯ ꓗꓪ ꓟꓲꓽ ꓬꓲꓻ ꓐꓴ ꓢꓴ ꓔꓯ ꓠꓬ ꓜꓽ ꓡꓰ ꓕꓽ ꓖꓶ ꓜꓽ ꓒꓳ-ꓡꓳ ꓠꓲ ꓕꓱ ꓡꓱ ꓟꓸ ꓩꓴ ꓡ ꓡꓳ꓿ ꓬꓰ-ꓢꓴ ꓠꓬꓲꓸ ꓟꓲ ꓡꓺꓳ꓾ ꓫꓸ ꓠꓯ ꓡꓺꓳ꓾ ꓞꓲ ꓠꓲꓹ ꓡꓺꓳ ꓕꓱ ꓡꓱ ꓐꓯˍ ꓟ ꓠꓬ ꓞꓳ ꓗꓶꓸ ꓬꓰ-ꓢꓴ ꓠꓲ ꓐꓯˍ ꓡꓯ ꓡ ꓞꓳ ꓐꓲ ꓖꓶ ꓟꓽ ꓢꓷ꓾ ꓟꓴꓽ ꓗꓪ ꓝꓲ ꓓꓴ ꓖꓶ ꓟꓽ ꓢꓷ꓾ ꓮꓽ ꓐꓽ ꓡꓰ ꓢꓷˍ ꓡꓳ꓿ ꓬꓰ-ꓢꓴ ꓡꓰ ꓟꓽ ꓢꓷꓸ ꓐꓯ ꓩꓴ ꓡ ꓕꓽ ꓮ ꓡꓲ ꓟ ꓢꓷꓸ ꓐ ꓡ ꓡ꓾ ꓮꓽ ꓟ ꓡꓰ ꓢꓷꓸ ꓟꓽ ꓐ ꓡ꓿ ꓖꓳ ꓡꓱ ꓠꓬꓲ ꓣꓳ ꓠꓬ ꓧꓪꓽ ꓖꓳ ꓓꓱ ꓕꓲ ꓛꓱꓽ ꓗꓪ ꓢꓯꓼ ꓩꓴ ꓢꓯꓼ ꓕꓵꓼ ꓙꓲꓽ ꓙꓳˍ ꓟ ꓠꓬ ꓔꓲꓹ ꓔꓲꓹ ꓢꓯꓼ ꓕꓵꓼ ꓠꓽ ꓔ ꓕꓲ ꓠꓬꓲ ꓜꓱꓽ ꓡꓰ ꓜꓱꓽ꓾ ꓠꓬꓲꓽ ꓠꓬꓲ ꓜꓱꓽ ꓡꓰ ꓜꓱꓽ꓾ ꓢꓷꓸ ꓠꓲꓹ ꓢꓳ ꓢꓴ ꓥ ꓟꓲ ꓙꓲꓻ ꓙꓲ ꓢꓳ꓾ ꓒꓴ ꓧꓪ ꓢꓴ ꓥ ꓟꓲ ꓙꓲꓻ ꓙꓲ ꓧꓪ꓾ ꓦꓳ ꓡꓱ ꓢꓲ ꓢꓯꓼ ꓕꓵꓼ ꓢꓴ ꓥ ꓟꓲ ꓢꓯꓼ ꓕꓵꓼ ꓠꓽ ꓔ ꓢꓲ ꓒꓽ ꓕꓯ ꓡ ꓡꓳ ꓣꓳ ꓟꓽ ꓢꓷ꓿ ꓖꓳ ꓡꓱ ꓠꓬꓲ ꓕꓲ-ꓢ-ꓡꓳ-ꓠꓲ-ꓬ ꓢꓴ ꓔꓯ ꓠꓬ ꓢꓲ ꓒꓽ ꓡ ꓪ ꓮꓸ ꓫꓵ ꓕꓽ ꓬꓰ ꓗꓹ ꓮꓽ ꓔꓳ ꓛꓬꓹ ꓦꓲ ꓟꓽ ꓓꓰꓽ ꓥꓳ ꓐꓯ ꓚꓳ ꓚꓳ ꓢꓲ ꓠꓲ ꓪꓴꓸ ꓡꓰ ꓗ ꓡꓰ ꓠꓬꓲ ꓘꓴꓽ ꓢꓴ ꓮꓽ ꓟꓬꓹ ꓓꓳ ꓡ ꓐꓷ ꓥ ꓪ꓿ ꓖꓳ ꓠꓬꓲ ꓣꓳ ꓥ ꓟꓲ ꓕꓱ ꓡꓱ ꓫꓵꓽ ꓘꓴꓽ ꓐꓯˍ ꓟ ꓖꓶ ꓠꓲ ꓮꓽ ꓫꓵ ꓮꓽ ꓘꓶꓹ ꓬꓴ-ꓓ ꓘꓴꓽ ꓥꓳꓽ ꓟ ꓮꓸ ꓔꓯ ꓔꓯ ꓘꓴꓽ ꓢꓴ ꓪꓴꓸ ꓡꓰ ꓙꓳ ꓚꓰꓼ꓿ ꓬꓴ-ꓓ ꓘꓴꓽ ꓥꓳꓽ ꓟ ꓠꓬ ꓮꓽ ꓟꓬꓹ ꓙꓳ ꓗꓴꓸ ꓗꓪ ꓐꓰ ꓕꓲ ꓒꓯꓼ ꓒꓯꓼ ꓤ ꓮꓸ ꓔꓯ ꓔꓯ ꓤ ꓞꓲꓼ ꓤ ꓔꓬ ꓟ ꓠꓸ ꓤ ꓔꓬ ꓟ ꓕꓲ ꓔꓴ ꓠꓬꓲꓽ ꓔꓴ ꓪꓴꓸ ꓡꓰ ꓣꓱꓽ ꓩ ꓤ ꓕꓲ ꓒꓯꓼ ꓠꓬꓲꓽ ꓒꓯꓼ ꓟꓽ ꓫꓵꓹ ꓢꓪꓸ ꓟꓽ ꓪꓴꓹ ꓫꓵ ꓔꓱꓹ ꓗꓷ ꓦ ꓕꓲ ꓔꓱꓹ ꓗꓷ ꓦ ꓬꓴ-ꓓ ꓠꓬ ꓖꓳ ꓡꓱ ꓗꓶꓸ ꓫꓵꓽ ꓥ꓿ ꓚꓽ ꓚꓽ ꓐꓯ ꓥꓳ ꓐꓯ ꓠꓬ ꓬꓲ ꓑꓲꓹ ꓠꓽ ꓟꓽ ꓘꓴꓽ ꓖꓳ ꓡꓱ ꓥ ꓟꓲ ꓮꓸ ꓔꓯꓹ ꓤ ꓕꓱ ꓐꓹ ꓪꓴꓽ ꓛꓰꓽ ꓟ ꓖꓪ ꓠꓬꓲꓽ ꓦ ꓢ ꓦ ꓪꓴꓻ ꓣꓳ ꓐꓯ ꓓꓽ ꓠꓽ ꓠꓲ ꓕꓲ ꓒꓯꓼ ꓛꓲ ꓟ ꓠꓬꓲꓽ ꓒꓯꓼ ꓛꓲ ꓟ ꓗꓷ ꓦ ꓪꓴꓸ ꓡꓰ ꓬꓰ ꓟꓽ ꓑꓶꓸ ꓓꓴ ꓬꓰ ꓔꓲꓸ ꓔꓲꓸ ꓮꓽ ꓘꓴꓽ ꓐꓯ ꓡꓯ꓿ ꓬꓳ-ꓦ ꓕꓳ ꓶ 6 ꓕꓱ 12 ꓝꓲꓸ ꓗꓪ ꓮꓽ ꓟꓬꓹ ꓟꓽ ꓘꓴꓽ ꓙꓳ꓿ ꓮꓸ ꓔꓲꓸ ꓔꓲꓸ ꓘꓴꓽ ꓞꓳ ꓡꓰ ꓟꓽ ꓑꓶꓸ ꓓꓴ ꓤ ꓟꓶ ꓤ ꓠꓲ ꓠꓻ ꓔꓶ ꓞꓶ ꓟꓲ ꓖꓶ ꓔꓯ ꓙ ꓖꓴ ꓫꓵꓽ ꓟ ꓪꓴꓸ ꓧꓪꓽ ꓠꓲ ꓥ ꓐꓯ ꓞꓳ ꓫꓸ ꓔꓯ ꓫꓱꓸ ꓣꓳ ꓫꓵꓽ ꓟꓽ ꓥ ꓙꓳ꓿ ꓖꓳ ꓡꓱ ꓥ ꓟꓽ ꓑꓶꓸ ꓓꓴ ꓣꓳ ꓥ ꓟꓲ ꓘꓴꓽ ꓢꓴ ꓠꓯ ꓢꓴ ꓟꓽ ꓬꓰ ꓠꓹ ꓟ ꓘꓴꓽ ꓟꓽ ꓛꓲ ꓠꓹ ꓟ ꓐꓱ ꓪꓴ-ꓢ ꓔꓯ ꓪꓽ ꓘꓴ ꓢꓲ ꓟꓲꓽ ꓑꓶꓸ ꓥ ꓟꓲ ꓪꓴ-ꓢ ꓳ ꓠꓴ ꓠꓲ ꓖꓶ ꓡꓯ꓿ ꓥꓪ ꓠꓴꓽ ꓬꓰ ꓠ ꓗꓹ ꓟ ꓟꓲꓽ ꓮꓽ ꓙꓵ ꓗꓪ ꓥ ꓟꓲ ꓠꓴ ꓖꓶ ꓡꓯ ꓐꓯ ꓢꓲ ꓣꓳ ꓥ ꓟꓲ ꓢꓯꓼ ꓙꓳ ꓔ ꓑꓳꓸ ꓟꓽ ꓐꓴ ꓐꓴ ꓕꓱ ꓡꓱ ꓬꓰ ꓢꓲ ꓠꓲ ꓟꓴꓽ ꓗꓪ ꓡꓯꓼ ꓫꓴ ꓮꓽ ꓘꓶꓹ ꓧꓪ ꓪ ꓠꓹ ꓟ ꓢꓯꓼ ꓕꓵꓼ ꓐꓰ ꓣꓳ ꓔꓯ ꓕꓱ ꓡꓱ ꓐꓯ ꓖꓶ ꓡ ꓐꓷ꓿ ꓖꓳ ꓡꓱ ꓠꓬꓲ ꓗꓳꓸ ꓡ ꓟ ꓗꓪ ꓕꓱ ꓡꓱ ꓫꓵꓽ ꓢꓯꓼ ꓐꓽ ꓥ ꓟꓲ ꓟꓲꓽ ꓕꓯꓽ ꓢꓲ ꓗꓳꓸ ꓙꓰ ꓠ ꓔ ꓟ ꓢꓲꓹ ꓒꓬꓽ ꓡꓯꓸ ꓡ ꓟ ꓡꓰ ꓐꓰ ꓣꓳ ꓥ ꓟꓲ ꓡꓯꓼ ꓫꓵꓹ ꓟꓲꓽ ꓙꓬ ꓗꓪ ꓢꓯꓼ ꓕꓵꓼ ꓢꓯꓼ ꓩꓴ ꓙꓰ ꓡꓯ꓿ ꓡꓯꓼ ꓪꓵꓼ ꓛꓲ ꓪꓵꓼ ꓢꓯꓼ ꓪꓴ-ꓢ ꓔꓯ ꓡꓯꓼ ꓙꓱ ꓔꓶ ꓙꓱꓽ ꓗꓪ ꓙꓲꓻ ꓙꓲ ꓟꓳꓸ ꓦ ꓢꓲ ꓠꓲ ꓟꓲꓽ ꓙꓬ ꓙꓰ ꓡꓯ ꓐꓯˍ ꓟ ꓥ ꓡꓳ꓿ ꓢ ꓘꓶꓻ ꓕꓲ ꓘꓶ꓾ ꓢ ꓘꓶꓻ ꓕꓲ ꓘꓶ ꓠꓯꓸꓼ ꓗꓪ ꓠꓬ ꓟꓽ ꓫꓬꓻ ꓟ ꓟꓷꓽ ꓠꓷꓹ ꓗꓪ ꓐꓰ ꓟꓽ ꓫꓬꓻ ꓥꓳꓽ ꓕꓽ ꓓꓳ ꓡ ꓝꓲ ꓐꓰ ꓬꓲ-ꓩꓴ-ꓢꓳ 4 ꓕꓱ 29 ꓝꓲꓸ ꓗꓪ ꓐꓳ ꓔ ꓡꓳ꓿ ꓟꓷꓽ ꓠꓷꓹ ꓗꓪ ꓐꓰ ꓟꓽ ꓫꓬꓻ ꓟ ꓥꓳꓽ ꓓꓳ ꓡ ꓟ ꓠꓬ ꓮꓸ ꓫꓵ ꓥ ꓡ꓿ ꓢꓴ ꓘꓹ ꓢꓴ ꓡꓲ ꓪ ꓚꓬꓸ ꓟ ꓥ ꓟꓲ ꓟꓽ ꓫꓬꓻ ꓥꓳꓽ ꓕꓲ ꓟ ꓥꓳ꓿ ꓢꓴ ꓕꓱ ꓡꓱ ꓠꓬ ꓖꓳ ꓡꓱ ꓥ ꓢꓲꓽ ꓫꓬ ꓕꓳ ꓶ ꓗꓪ ꓐꓯ ꓓꓽ ꓠꓽ ꓠꓴ ꓢꓷꓸ ꓔ ꓥꓳ ꓐꓯ ꓠꓬ ꓟꓽ ꓪꓴꓸ ꓠꓴ ꓠꓴ ꓪꓽ ꓢꓲ ꓬꓲ ꓡꓰ ꓙꓰ ꓢꓲ ꓬꓲ ꓔꓯ ꓛꓲ ꓐꓰ ꓙꓽ ꓜꓲꓼ ꓡꓰ ꓗꓪ ꓛꓲ ꓘꓶꓸ ꓖꓶ ꓚ ꓚꓳ ꓠꓽ ꓟꓽ ꓐꓯ ꓘꓶꓸ ꓖꓶ꓿ ꓠꓴ ꓠꓲ ꓘꓶꓸ ꓖꓶ ꓟꓽ ꓠꓸ ꓥꓳ ꓐꓯ ꓠꓬ ꓠꓴ ꓓꓯꓽ ꓢ ꓙꓳ ꓦ ꓢꓯꓼ ꓙꓳ ꓢꓴ ꓐꓯ ꓗꓴꓸ ꓢꓴ ꓕꓲ ꓕꓲ ꓠꓬꓲꓽ ꓣꓳ ꓤ ꓧꓳꓽ ꓢꓲ ꓠꓲ ꓬꓲ ꓔꓯ ꓘꓶꓸ ꓖꓶ ꓕꓱ ꓡꓱ ꓢꓲ ꓐꓯ꓿ ꓪꓴꓸ ꓠꓬꓲ ꓢꓴ ꓟꓽ ꓙꓲˍ ꓟ ꓓꓳꓽ ꓢꓴ ꓟꓲ ꓓꓳꓽ ꓒꓬꓽˍ ꓟ ꓓꓳꓽ ꓥ ꓠꓬ ꓟꓷꓽ ꓠꓷꓹ ꓗꓪ ꓐꓰ ꓓꓳ ꓡ ꓟ ꓢꓴ ꓔꓯ ꓜꓲꓸˍ ꓟ ꓢꓴ ꓔꓯ ꓟꓽ ꓒꓵꓽˍ ꓟ ꓪꓴꓸ ꓡꓱ ꓫꓵꓽ ꓟ ꓮꓽ ꓘꓶꓸ ꓕꓱ ꓚꓬ ꓥ꓿ ꓢꓴ ꓠꓲꓹ ꓟ ꓫꓸ ꓡ ꓠ ꓔꓳꓸ ꓫꓵꓽ꓾ ꓢꓴ ꓗꓹ ꓟꓽ ꓛꓵꓽ ꓠ ꓔꓳꓸ ꓫꓵꓽ ꓠꓽ ꓣꓳ ꓟꓷꓽ ꓠꓷꓹ ꓗꓪ ꓐꓰ ꓠꓽ ꓓꓳ ꓡ ꓙꓵꓽ ꓟꓽ ꓙꓳˍ ꓟ ꓔꓯ ꓟꓳꓸ ꓡꓳꓸ ꓟꓴꓽ ꓓ꓿ ꓪꓴꓸ ꓟ ꓠꓬ ꓟꓽ ꓫꓬꓻ ꓟ ꓥꓳꓽ ꓕꓲ ꓘꓶꓽˍ ꓟꓲ ꓕꓽ ꓓꓳ ꓡ ꓢꓲ ꓐꓯ ꓓ꓿ ꓢꓴ ꓠꓲꓹ ꓟ ꓤ ꓪꓴꓽ ꓡꓯꓼ ꓡꓯꓼ ꓢ ꓡ ꓚꓱꓹ꓾ ꓢꓴ ꓗꓹ ꓛꓲꓽ ꓡ ꓚꓱꓹ꓾ ꓢꓴ ꓢꓯꓼ ꓕꓵꓼ ꓡ ꓚꓱꓹ꓾ ꓡꓽ ꓬꓰ ꓐꓯ ꓠꓲ ꓝꓴꓸ ꓝꓴꓸ ꓔ ꓟ ꓗꓪ ꓔꓴ ꓡ ꓢꓲ ꓟꓲꓽ ꓬꓰ ꓖꓰ ꓚꓱꓹ ꓢꓯꓼ ꓙꓳ ꓡ ꓚꓱꓹ ꓢꓲ ꓠꓲ ꓕꓱ ꓞꓳ ꓤ ꓪꓴꓽ ꓡ ꓟꓴ ꓡ ꓓꓴ ꓚꓱꓹ ꓢꓲ ꓕꓱ ꓡꓯ ꓐꓯˍ ꓟ ꓬꓲ ꓟꓸ ꓟꓲꓽ ꓥ꓿ ꓗꓳꓸ ꓡ ꓟ ꓗꓪ ꓪꓴꓸ ꓡꓱ ꓫꓵꓽ ꓣꓳ ꓠꓯꓸꓼ ꓗꓪ ꓟꓲ ꓡꓲ ꓟꓲ ꓡꓲ ꓪꓴꓸ ꓡꓰ ꓡꓯꓽ ꓫꓵ ꓙꓳˍ ꓚꓰꓼ ꓐꓯ ꓖꓶ ꓠꓲ ꓟꓲꓽ ꓕꓯꓽ ꓢꓲ ꓞꓳ ꓙꓳ ꓖꓰ ꓠ ꓔ ꓟ ꓚꓱꓹ ꓮꓽ ꓙꓵ ꓗꓪ ꓠꓬ ꓣꓳ ꓠꓬ ꓪꓴꓸ ꓡꓰ ꓟꓽ ꓙꓵꓽ ꓠꓯ ꓠꓽ ꓦ ꓢꓲ ꓠꓲ ꓡꓯꓽ ꓫꓵ ꓪꓴ-ꓢ ꓠꓵˍ ꓟ ꓠꓯꓸꓼ ꓗꓪ ꓕꓲ ꓚ ꓓꓯ ꓖꓰ ꓓꓴ ꓬꓰ ꓡꓯ꓿ ꓢꓲꓹ ꓜꓲ ꓠꓬ ꓕꓲ ꓘꓳꓽ ꓟ ꓠꓬ ꓡꓯꓼ ꓝꓲꓸ ꓕꓲ ꓔꓳꓹ ꓛꓲ ꓪꓴꓽ ꓡ ꓟ ꓡꓰ ꓐꓰ ꓣꓳ ꓥ ꓟꓲ ꓦ ꓗꓪ ꓪꓴꓽ ꓓꓯ ꓙꓰ ꓡꓯ ꓐꓰ ꓢꓯꓼ ꓖꓶ ꓠꓲꓹ ꓫꓸ ꓓꓴ ꓟ ꓥ ꓪ꓿ ꓦꓲ-ꓐꓬꓱ 5 ꓕꓱ 12 ꓝꓲꓸ ꓗꓪ ꓠꓬ ꓦꓲ-ꓐꓬꓱ ꓡ ꓞꓳ ꓠꓽ ꓪꓴꓽ ꓡ ꓟꓽ ꓗꓴꓸ ꓙꓳ꓿ ꓕꓲ ꓘꓳꓼ ꓖꓶ ꓠꓴ ꓠꓴ ꓛꓲ꓾ ꓠꓬꓲꓽ ꓘꓳꓼ ꓖꓶ ꓠꓴ ꓠꓴ ꓛꓲ꓾ ꓮꓸ ꓚꓵꓹ ꓡꓰ ꓛꓲ ꓥ ꓙꓳ꓿ ꓬꓲ ꓘꓳꓼ ꓟ ꓔꓯ ꓢꓪꓸ ꓠꓬ ꓟꓸ ꓒ ꓬꓲ ꓙꓲꓽ ꓙꓳˍ ꓟ ꓬꓲ ꓞꓲꓼ ꓟ ꓠꓽ ꓪꓴꓸ ꓡꓰ ꓛꓲꓳ꓿ ꓟꓸ ꓢꓴ ꓬꓰ ꓐ ꓡ ꓠ ꓔꓳꓸ ꓫꓵꓽ ꓥꓳ ꓙꓳ꓿ ꓪꓴꓸ ꓡꓰ ꓖꓶ ꓠꓴ ꓠꓴ ꓓꓰꓽ ꓓꓳꓽ ꓠꓬ ꓙꓳ꓿ ꓪꓴꓸ ꓐꓯ ꓟ ꓡꓰ ꓐꓰ ꓠꓬꓲꓸ ꓟꓲ ꓪꓴ-ꓢ ꓤ ꓠꓱ ꓐꓴ ꓠꓬ ꓮꓽ ꓠꓲꓹ ꓕꓲ ꓡꓯꓼ꓾ ꓞꓲ ꓠꓲꓹ ꓕꓲ ꓡꓯꓼ꓾ ꓟꓲꓽ ꓕꓯꓽ ꓢꓯꓼ ꓕꓲ ꓡꓯꓼ ꓟꓽ ꓗꓷ ꓡꓰ ꓠꓹ ꓟ ꓕꓱ ꓡꓱ ꓐꓰ ꓕꓱ ꓟ ꓥ ꓮ ꓔꓯ ꓟꓽ ꓡꓳꓹ ꓢꓲꓽ ꓐꓷ ꓥꓪ ꓠꓯꓸꓼ ꓗꓪ ꓙꓳˍ ꓐꓷ ꓕꓱ ꓟ ꓡꓳꓽ ꓩꓴ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷ ꓢꓲ ꓠꓲ ꓬꓰ-ꓢꓴ ꓠꓵˍ ꓟ ꓗꓪ ꓬꓲ ꓢꓶꓽ ꓕꓲ ꓡꓯꓼ ꓝꓲꓸ ꓕꓲ ꓔꓳꓹ ꓛꓲ ꓓꓱꓼ ꓖꓬ ꓐꓯ ꓟꓴ ꓖꓰ ꓠꓹ ꓟ ꓕꓽ ꓟꓲ ꓡꓰ ꓝꓲ꓿ ꓡꓲ ꓘꓶꓽ ꓕꓲ ꓘꓶꓽ ꓪꓴ-ꓢ ꓦ ꓔꓯ ꓠꓲꓹ ꓟ ꓕꓽ ꓫꓸ ꓡꓰ ꓝꓲ꓿ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ ꓐꓯ꓿ ꓢꓲꓽ ꓫꓬ ꓟ ꓥꓪ ꓠꓬ ꓓꓰꓽ ꓜꓰꓼ ꓕꓲ ꓟ ꓥꓳ꓿ ꓐꓶꓽ ꓗꓴꓷꓼ ꓗꓪ ꓖꓰ ꓓꓴ ꓬꓰ ꓕꓯ ꓒ ꓢꓲ ꓐꓳ ꓫꓬꓹ ꓔ ꓕꓽ ꓙꓵꓽ ꓪ ꓙꓳ ꓢꓴ ꓠꓲ ꓔꓳꓽ ꓐꓯ ꓠꓲ ꓗꓪ ꓢꓲ ꓡꓰ ꓠꓬꓲꓸ ꓩꓴ ꓡ ꓕꓽ ꓢꓲ ꓠꓲ ꓢꓳ ꓗꓴꓷꓼ ꓗꓪ ꓙꓰ ꓓ ꓟꓽ ꓥ꓿ ꓠꓬꓲꓸ ꓟꓲ ꓟꓴꓽ ꓗꓪ ꓗꓴꓷꓼ ꓗꓪ ꓙꓰ ꓠꓹ ꓟ ꓐꓱ ꓟ ꓓꓰ ꓜꓰꓼ ꓟ ꓠꓽ ꓪꓴ-ꓢ ꓬꓲ ꓦ ꓥꓳ꓿ ꓪꓴ-ꓢ ꓠꓬ ꓔꓳꓹ ꓠꓷꓼ ꓓꓴ ꓣꓳ ꓠꓲꓹ ꓟ ꓠꓯꓸꓼ ꓗꓪ ꓔꓳꓹ ꓠꓷꓼ ꓓꓴ ꓥ ꓢꓲ ꓕꓱ ꓕꓱ ꓟ ꓠꓬ ꓟꓴꓽ ꓗꓪ ꓞꓳ ꓤ ꓕꓲ ꓟ ꓥꓳ ꓐꓯ ꓓꓴ ꓟ ꓔꓶꓽ ꓠꓬꓲꓸ ꓩꓴ ꓡ ꓟ ꓡꓰ ꓐꓰ ꓢꓲꓽ ꓫꓬ ꓟ ꓑꓶꓸ ꓓꓴ ꓢꓲ ꓪꓴ-ꓢ ꓬꓲ ꓗꓴꓷꓼ ꓗꓪ ꓛꓲ ꓓ꓿ ꓮ ꓡꓲ ꓠꓴ ꓮꓸ ꓫꓵ ꓟꓸ ꓓꓴ ꓙꓳ ꓐꓯ ꓕꓽ ꓕꓱ ꓐꓯ ꓕꓽ ꓢꓲꓽ ꓫꓬ ꓟ ꓦ ꓓꓰ ꓜꓰꓼ ꓟ ꓕꓱ ꓡꓱ ꓟꓸ ꓩꓴ ꓡ ꓕꓽ ꓙꓰ ꓐꓯ ꓓꓴ ꓟ ꓪꓴꓸ ꓡꓰ ꓙꓰ ꓡ ꓟ ꓡꓰ ꓐꓰ ꓗꓹ ꓪꓴꓸ ꓫꓵꓽ ꓥ ꓪ꓿ ꓖꓳ ꓠꓬꓲ ꓢꓲꓽ ꓫꓬ ꓟ ꓔꓯ ꓠꓲꓹ ꓟ ꓫꓸ ꓡꓰ ꓝꓲˍ ꓟ ꓮꓸ ꓫꓵ ꓥ ꓡ꓿ ꓢꓲꓽ ꓫꓬ ꓟ ꓡꓰ ꓣꓳ ꓠꓲꓹ ꓟ ꓗꓪ ꓓꓵꓽ ꓙ ꓛꓲ ꓡ ꓝꓲˍ ꓟ ꓮꓽ ꓟꓲ ꓫꓵꓻ ꓟꓲ ꓟꓸ ꓖꓶ ꓡ ꓟ ꓟꓸ ꓟꓲ ꓗꓪ ꓕꓱ ꓡꓱ ꓐꓯˍ ꓡꓯ ꓐꓯ ꓓꓴ ꓟ ꓣꓳ ꓕꓲ ꓫꓵꓽ ꓫꓵꓽ ꓬꓰ ꓟꓽ ꓜꓳꓽ ꓡꓰ ꓕꓽ ꓬꓲ ꓫꓵꓹ ꓙꓲꓽ ꓓꓵꓽ ꓙˍ ꓕꓽ ꓮ ꓪꓴꓸ ꓡꓰ ꓬꓰ ꓠꓹ ꓟꓽ ꓔ ꓐꓷ꓿ ꓔꓯ ꓥꓳꓽ ꓐꓯ ꓥꓳ ꓐꓯ ꓠꓬ ꓪꓴꓸ ꓡꓰ ꓧꓶꓸ ꓕꓯ ꓕꓽ ꓒꓴ ꓮꓽ ꓘꓶꓸ ꓒꓵꓽˍ ꓟ ꓦꓬꓼ ꓠꓬꓲ ꓠꓯꓸꓼ ꓗꓪ 50 ꓒꓯꓼ ꓟ ꓙ ꓖꓴ ꓞꓰꓻ ꓓꓳꓽˍ ꓪ꓿ ꓬꓲ ꓫꓵꓽ ꓖꓽ ꓖꓽ ꓙꓱ ꓡꓱ ꓙꓱ ꓡꓱ ꓕꓲ ꓟ ꓞꓰꓻ ꓓꓳꓽ ꓐꓷ꓿ ꓞꓳ ꓤ ꓡꓰ ꓟ ꓡꓰ ꓟꓽ ꓟꓳꓻ꓿ ꓕꓲ ꓠꓽ ꓖꓴ ꓢꓲ ꓠꓬꓲ ꓔꓯꓹ ꓚꓪ ꓠꓬꓲ ꓗꓳꓹ ꓐꓳ ꓙꓰ ꓠꓬꓲ ꓪꓴꓸ ꓖꓶ ꓠꓲꓽ ꓟ ꓠꓯꓸꓼ ꓗꓪ ꓗꓹ ꓟꓽ ꓛꓵꓽ꓿ ꓮ ꓐꓶ ꓕꓱ ꓟ ꓖꓶ ꓢꓳ ꓶ ꓞꓰꓻ ꓓꓳꓽ ꓠꓴ ꓟ ꓕꓱ ꓗꓪ ꓔꓲ ꓕꓲ ꓧꓪꓹ ꓓꓵꓽ ꓙ ꓡ ꓡꓽ ꓢꓲ ꓛꓬꓹ ꓬꓲ ꓢꓲ ꓕꓱ ꓗꓪ ꓮ ꓡꓲ ꓟ ꓕꓱ ꓟ ꓮ ꓡꓲ ꓟ ꓖꓶ ꓡ ꓒꓵꓽ ꓟꓽ ꓙꓳ꓿ ꓕꓲ ꓧꓪꓹ ꓖꓴ ꓕꓲ ꓔ ꓕꓽ ꓳꓸ ꓟ ꓠꓽ ꓢꓲꓽ ꓫꓬ ꓟ ꓠꓲ ꓣꓳ ꓔꓯ ꓓꓵꓽ ꓙ ꓛꓲ ꓡ ꓝꓲˍ ꓟ ꓠꓬ ꓢꓳ ꓶ ꓠꓬ ꓢꓳ ꓙꓳˍ ꓝꓲ ꓮꓽ ꓚꓵ ꓐꓰ ꓤ ꓟꓳꓻ ꓠ ꓕꓲ ꓞꓳ ꓦꓲ ꓐꓯ ꓛꓶꓽ ꓶ ꓠꓲ ꓳ ꓡꓰ ꓳ ꓡꓰ ꓕꓲ ꓫꓵꓽ ꓫꓵꓽ ꓗꓪ ꓥ ꓟꓽ ꓥ ꓠꓬ ꓘꓴꓽ ꓠꓸ ꓠꓸ ꓟꓽ ꓥ ꓠꓬ ꓣꓴ ꓠꓸ ꓠꓸ ꓬꓲ ꓢꓲ ꓒꓽ ꓖꓶ ꓗꓪ ꓡꓰ ꓟꓽ ꓟꓳꓻ ꓕꓱ ꓗꓪ ꓟꓸ ꓟꓽ ꓟꓳꓻ ꓫꓬ ꓠꓲ ꓠꓴ ꓔꓯ ꓓꓵꓽ ꓙ ꓠꓬꓲꓸ ꓗꓪ ꓚꓳ ꓪꓴ-ꓢ ꓠꓲ ꓠꓬꓲ ꓠꓹ ꓠꓬ ꓪ꓿ ꓠꓬꓲ ꓠꓹ ꓠꓬ ꓕꓽ ꓥ ꓡ ꓪꓴ-ꓢ ꓤ ꓠꓱ ꓔꓲ ꓥ ꓕꓱ ꓡꓱ ꓫꓵꓽ ꓠꓽ ꓟꓽ ꓬꓲ ꓐꓰ ꓐꓯ ꓢꓲ ꓠꓲ ꓠꓽ ꓗꓷ ꓟ ꓠꓬ ꓢꓲꓽ ꓫꓬ ꓟ ꓠꓲꓹ ꓟ ꓟꓽ ꓫꓸ ꓡꓰ꓿ ꓮ ꓐꓶ ꓣꓳ ꓠꓯꓸ ꓠꓽ ꓟꓽ ꓣꓳ ꓠꓯꓸ ꓠꓽ ꓕꓱ ꓡꓱ ꓓꓵꓽ ꓙ ꓔꓬ ꓥꓳ ꓐꓯ ꓠꓬꓲ ꓠꓲ ꓳ ꓐꓯ ꓢꓲ ꓠꓲ ꓮ ꓙ ꓫꓵ ꓫꓵ ꓔꓯꓹ ꓡ ꓥꓳ ꓐꓯ ꓠꓲ ꓢꓲꓽ ꓫꓬ ꓟ ꓠꓽ ꓥ ꓠꓲꓹ ꓔꓯ ꓓꓵꓽ ꓙ ꓛꓲ ꓡ ꓝꓲ ꓖꓶ ꓠꓲ ꓪꓴ-ꓢ ꓤ ꓠꓱ ꓕꓱ ꓡꓱ ꓬꓰ ꓟꓽ ꓓ ꓓꓵꓽ ꓙ ꓝꓲ ꓖꓶ ꓬꓲ ꓠꓽ ꓥ ꓔꓯ ꓟꓽ ꓠ ꓠꓹ ꓓ ꓐꓷ ꓢꓲꓽ ꓫꓬ ꓟ ꓠꓬ ꓠꓲꓽ ꓟ ꓘꓶꓽ ꓫꓸ ꓡꓱ ꓥ ꓥ ꓐꓯ ꓘꓶꓽ ꓟ ꓟꓽ ꓠ ꓠꓹ ꓥꓳ ꓢꓯ ꓥ ꓠꓲ ꓬꓲꓼ ꓠꓬꓲꓸ ꓖꓶˍ ꓟꓲ ꓬꓲ ꓟꓽ ꓠ ꓠꓹ ꓥꓳ ꓟ ꓐꓯ ꓠꓲ ꓠꓲꓽ ꓟ ꓫꓸ ꓡꓰˍ ꓟ ꓠꓬ ꓢꓲꓽ ꓫꓬ ꓟ ꓡꓰ ꓣꓳ ꓔꓯ ꓬꓳ-ꓦ 16 ꓕꓱ 8 ꓝꓲ ꓗꓪ ꓢꓲꓽ ꓫꓬ ꓟ ꓬꓲ ꓡꓰ ꓝꓴꓲ ꓔꓯ ꓟꓳꓸ ꓟꓳꓸ ꓖꓶ ꓡ꓾ ꓙꓵꓻ ꓫꓬꓹ ꓟ ꓠꓬ ꓮꓸ ꓫꓵ ꓥ ꓡ꓾ ꓝꓴꓲ ꓠꓬ ꓮꓸ ꓫꓵ ꓥ ꓡ꓾ ꓕꓱ ꓡꓱ ꓫꓵꓽ ꓗꓪ ꓦ ꓗꓪ ꓪꓴꓽ ꓡ ꓠꓹ ꓟ ꓕꓱ ꓡꓱ ꓬꓲ ꓠꓲ ꓫꓬꓹ ꓡꓲꓸ ꓖꓶ ꓡ ꓕꓽ ꓣꓳ ꓥ ꓟꓲ ꓠ ꓠꓹ ꓢꓲ ꓥꓳ ꓡꓯ ꓥꓳ ꓡꓯ ꓪꓴ-ꓢ ꓕꓳ ꓶ ꓡꓱ ꓐꓯ ꓥꓳ ꓡꓯ꓾ ꓪꓴ-ꓢ ꓕꓳ ꓶ ꓡꓱ ꓟꓽ ꓬꓰ ꓟꓽ ꓓ ꓙꓳ꓾ ꓪꓴ-ꓢ ꓤ ꓠꓱ ꓠꓽ ꓕꓱ ꓡꓱ ꓓꓵꓽ ꓙꓽ ꓛꓲ ꓡ ꓕꓯ ꓟꓽ ꓬꓰ ꓬꓰ ꓔ ꓟ ꓠꓬ ꓢꓲꓽ ꓫꓬ ꓟ ꓐꓯ ꓘꓶ ꓔꓯ ꓠ ꓠꓹ ꓔꓬ ꓢꓴ ꓥ ꓪ꓿ ꓪꓴꓸ ꓠꓬꓲ ꓢꓲꓽ ꓫꓬ ꓟ ꓔꓯ ꓠꓲꓹ ꓟ ꓫꓸ ꓡꓰ ꓝꓸ ꓠꓬ ꓪꓴ-ꓢ ꓗꓴꓷꓼ ꓗꓪ ꓛꓲ ꓟꓽ ꓓ꓿ ꓬꓲ-ꓢ-ꓬ 6 ꓕꓱ 8 ꓝꓲꓸ ꓗꓪ ꓡꓳꓸ ꓠꓬ ꓕꓯ ꓬꓲ-ꓢ-ꓬ ꓔꓯ ꓟꓴꓽ ꓗꓪ ꓙꓵꓽ ꓠꓬꓲꓸ ꓕꓲ ꓟꓳꓸ ꓖꓶ ꓡ ꓕꓯ ꓐꓴ ꓞꓶꓽ ꓐ ꓢ ꓡꓰ ꓙꓱ ꓡꓱ ꓙꓱ ꓡꓱ ꓖꓪ ꓔꓬ ꓟ ꓗꓪ ꓬꓲ ꓪꓽ ꓜꓴꓻ ꓟ ꓖꓪ ꓙꓱ ꓧꓪ ꓪꓴ-ꓢ ꓓꓰꓽ ꓜꓴ ꓟ ꓪꓴ-ꓢ ꓖꓪ ꓙꓱ ꓧꓪ ꓝꓲ ꓥꓪ ꓠꓴꓽ ꓐꓱ ꓶ ꓮꓽ ꓟ ꓟꓶꓽ ꓓꓶ ꓝꓸ ꓬꓰ ꓐꓯ ꓐꓯ ꓓꓴ ꓟ ꓡꓰ ꓕꓱ ꓧꓳꓽ ꓠꓬꓹ ꓙꓳ꓿ ꓬꓲ-ꓢ-ꓬ ꓑ ꓙꓽ ꓕꓽ ꓡꓰ ꓐꓯ ꓙꓳ꓿ ꓢꓲ ꓒꓽꓳ ꓥꓪ ꓕꓱ ꓗꓪ ꓔꓬ ꓡꓳ꓿ ꓥꓪ ꓔꓯ ꓝꓲ ꓡꓯ ꓥꓪ ꓙꓬ ꓥꓳ꓿ ꓪꓴꓸ ꓡꓰ ꓐꓯ ꓕꓽ ꓮ ꓠꓬꓲ ꓗꓹ ꓛꓲ ꓥ꓿ ꓮꓽ ꓐꓽ ꓟ ꓠꓲ ꓥ ꓟꓲ ꓖꓳ ꓡꓱ ꓥꓳ꓿ ꓕꓱ ꓟ ꓡꓰ ꓮ ꓟ ꓮ ꓟ ꓬꓰ ꓐꓯ ꓐꓯ ꓕꓯ ꓮ ꓐꓽꓳ ꓥꓪ ꓬꓰ ꓠꓬ ꓠꓲ ꓮ ꓟꓳ ꓥꓪ ꓬꓰ ꓠꓲ ꓡꓯꓼ ꓡꓳ ꓛꓲ ꓡꓳ ꓡꓳ ꓔ ꓕꓯ ꓠꓬ ꓪꓴ-ꓢ ꓘꓶꓸ ꓠꓲ ꓒꓴ ꓟ ꓡꓰ ꓐꓰ ꓮ ꓐꓽ ꓟ ꓟꓬꓽ ꓘꓶꓸ ꓠꓲ ꓒꓴ꓿ ꓠꓬꓲꓸ ꓟꓲ ꓪꓴ-ꓢ ꓤ ꓠꓱ ꓐꓴ ꓥ ꓟꓲ ꓖꓳ ꓡꓱ ꓥꓳ꓿ ꓬꓲ ꓙꓲꓽ ꓙꓳˍ ꓟ ꓬꓲ ꓒꓬꓸ ꓟ ꓙꓲˍ ꓟ ꓟꓲꓽ ꓕꓱ ꓟ ꓠꓬ ꓠꓴ ꓔꓯ ꓟꓲꓽ ꓙ ꓟꓲꓽ ꓡꓳꓸ ꓢꓴ ꓠꓲ ꓕꓱ ꓡꓱ ꓬꓰ ꓐꓯ ꓪꓽ ꓛꓲ ꓠꓴ ꓓ ꓠꓴ ꓠꓴ ꓠꓲꓽ ꓟ ꓗꓪ ꓚꓳ ꓡꓯꓼ ꓡꓳ ꓡꓳ ꓬꓰ ꓕꓽ ꓠꓽ ꓳꓸ ꓟ ꓠꓽ ꓬꓲ ꓒꓵꓽ ꓘꓶꓸ ꓒꓵꓽ ꓠꓲꓹ ꓟ ꓡꓰ ꓮꓽ ꓘꓶꓸ ꓗꓹ ꓛꓲ ꓠꓬꓲꓽ ꓧꓪꓹ ꓛꓲ ꓝꓲ ꓕꓽ ꓣꓳ ꓠꓲ ꓮ ꓙ ꓫꓵ ꓖꓪ ꓐꓯ ꓠꓲ ꓔꓴ ꓣꓳ ꓬꓰ ꓟ ꓐꓰ ꓮꓸ ꓫꓵ ꓬꓰ ꓐꓯ ꓥ ꓫꓵ ꓬꓰ ꓐꓯ ꓐꓯ ꓓꓴ ꓟ ꓐꓰ ꓠꓬꓲꓽ ꓧꓪꓹ ꓛꓲ ꓝꓲ ꓟ ꓬꓲ ꓒꓵꓽ ꓟꓽ ꓫꓱꓸ ꓧꓳ꓿ ꓖꓳ ꓟ ꓠꓬ ꓙꓰ ꓟꓽ ꓓ ꓡꓰ ꓠꓲ ꓮ ꓡꓲ ꓟꓽ ꓬꓰ ꓢꓲ ꓔꓱꓸ ꓟꓽ ꓓ ꓢꓲ ꓠꓲ ꓙꓰ ꓔꓬ ꓟ ꓡꓰ ꓐꓰ ꓗꓹ ꓡꓳ꓿ ꓖꓳ ꓠꓬꓲ ꓪꓴ-ꓢ ꓤ ꓠꓱ ꓐꓴ ꓠꓬ ꓪꓴꓸ ꓡꓰ ꓡꓯꓼ ꓡꓲꓽ ꓢꓴ ꓬꓰ ꓟꓽ ꓓ꓾ ꓡꓯꓼ ꓡꓳ ꓢꓴ ꓬꓰ ꓠꓹ ꓟ ꓕꓽ ꓟꓲ ꓡꓰ ꓝꓲ꓿ ꓢꓲꓽ ꓫꓬ ꓟ ꓠꓯ ꓣꓳ ꓔꓯ ꓕꓱ ꓫꓵꓽ ꓬꓰ ꓡꓯ꓾ ꓖꓳ ꓫꓵꓽ ꓬꓰ ꓡꓯ꓾ ꓕꓱ ꓟ ꓕꓱ ꓟ ꓟꓽ ꓜꓳꓽ꓾ ꓕꓱ ꓟ ꓠꓬꓲ ꓟ ꓟꓽ ꓜꓳꓽ ꓐꓰ ꓠꓲꓹ ꓡꓶꓸ ꓢꓲꓽ ꓡꓶꓸ ꓠꓹ ꓟ ꓣꓳ ꓔꓯ ꓡꓵꓹ ꓖꓶ ꓢꓴ꓾ ꓝꓲ ꓖꓶ ꓢꓴ꓾ ꓟꓲꓽ ꓣꓱꓻ ꓠꓹ ꓟ ꓮ ꓡꓲ ꓠꓹ ꓡꓰ ꓝꓲ ꓢꓴ ꓥ ꓪ ꓐꓯ ꓠꓴ ꓟ ꓡꓲ ꓘꓳ ꓟ ꓥ꓿ ꓥꓪ ꓘꓶ ꓕꓲ ꓘꓶ ꓥꓪ ꓘꓶ ꓕꓲ ꓘꓶ ꓠꓯꓸꓼ ꓗꓪ ꓠꓬ ꓟꓽ ꓙꓲˍ ꓟ ꓫꓱꓹ ꓮꓽ ꓙꓵ ꓡꓳ ꓦ ꓗꓷ ꓙꓳ꓿ ꓟꓽ ꓙꓲˍ ꓟ ꓫꓱꓹ ꓡꓳ ꓦ ꓗꓷ꓿ ꓬꓲ-ꓩꓴ-ꓢꓳ 4 ꓕꓱ 31 ꓝꓲꓸ ꓗꓪ ꓠꓲꓹ ꓟ ꓘꓪꓽˍ ꓟ꓾ ꓠꓲꓹ ꓖꓳꓽˍ ꓟ꓾ ꓠꓲꓹ ꓟ ꓦꓶꓽˍ ꓟ꓾ ꓑꓱꓹ ꓡꓯꓽ ꓧꓪꓽˍ ꓟ꓾ ꓙꓱꓽ ꓕꓽˍ ꓟ꓾ ꓢꓴ ꓔꓯ ꓠꓲꓹ ꓟ ꓫꓸ ꓡꓰ ꓝꓲˍ ꓟ ꓮꓽ ꓙꓵ ꓡꓳ ꓦ ꓗꓷ ꓐꓯˍ꓿ ꓠꓲꓹ ꓟ ꓘꓪꓽ ꓐꓯˍ ꓟ ꓠꓬ ꓠꓲꓹ ꓟ ꓪꓴꓻ ꓚꓲˍ ꓡꓰ ꓐꓰ ꓘꓪꓽˍ ꓟ ꓠꓲꓹ ꓟ ꓟꓽ ꓙꓲˍ ꓟ ꓮ ꓡꓲ ꓠꓽ ꓮ ꓡꓲ ꓠꓲꓹ ꓟ ꓟꓽ ꓙꓲ ꓐꓯˍ ꓠꓬ ꓛꓳꓽ ꓒꓯꓹ ꓔꓯ ꓔꓯ ꓠꓬ ꓒꓴ ꓫꓵꓸ ꓠꓲ ꓫꓵꓸ ꓠꓲ ꓟꓶꓽ ꓑꓶ ꓘꓴ ꓠꓲ ꓟꓶꓽ ꓠꓷꓹ ꓡꓰ ꓔꓵꓽ ꓡꓰꓳ ꓠꓲꓹ ꓜꓳ ꓠꓲ ꓬꓲ ꓔꓯ ꓟꓳꓻ ꓡ ꓔꓯ ꓟꓽ ꓟꓳꓻ ꓪ ꓡꓰ ꓮ ꓠꓽ ꓕꓲ ꓧꓪꓹ ꓕꓲ ꓧꓪꓹ ꓠꓽ ꓪꓴꓸ ꓡꓰ ꓖꓶ ꓗ ꓡ ꓙꓲˍ ꓐꓽ ꓞꓳ ꓤ ꓔꓯ ꓖꓶ ꓪꓴꓸ ꓡꓰ ꓫꓵꓽ ꓟ ꓮꓽ ꓙꓵ ꓡꓳ ꓩꓴ ꓗꓷ ꓙꓳ ꓪꓴ-ꓢ ꓤ ꓠꓱ ꓠꓬ ꓠꓲꓹ ꓟ ꓗꓪ ꓘꓪꓽˍ ꓟ ꓕꓽ ꓙꓳ ꓝꓲ꓾ ꓖꓳꓼˍ ꓟ ꓕꓽ ꓙꓳ ꓝꓲ꓾ ꓠꓲꓹ ꓟ ꓦꓶꓽˍ ꓟ ꓠꓲꓹ ꓢꓲꓽ ꓠꓲꓹ ꓞꓰꓽˍ ꓟ ꓕꓽ ꓙꓳ ꓝꓲ꓾ ꓑꓱꓹ ꓡꓯꓽ ꓘꓳˍ ꓟ ꓙꓱꓽ ꓕꓻˍ ꓟ ꓑꓱꓹ ꓡꓯꓽ ꓘꓳˍ ꓟ ꓙꓱꓽ ꓕꓻˍ ꓟ ꓢꓴ ꓔꓯ ꓠꓲꓹ ꓟ ꓠꓻ ꓡꓰ ꓝꓲˍ ꓟ ꓕꓱ ꓟꓬ ꓫꓵꓽ ꓟ ꓮꓽ ꓙꓵ ꓡꓳ ꓦ ꓗꓷ ꓐꓯˍ꓿ ꓠꓬꓲꓸ ꓟꓲ ꓣꓳ ꓗꓳꓸ ꓡ ꓟ ꓗꓪ ꓢꓲꓹ ꓒꓬꓽ ꓟꓳꓽ ꓠꓯꓸꓼ ꓗꓪ ꓠꓬ ꓕꓱ ꓡꓱ ꓫꓵꓽ ꓕꓲ ꓖ ꓕꓲ ꓘꓶꓽ ꓠꓴ ꓠꓯꓸꓼ ꓗꓪ ꓙꓳˍ ꓡ꓿ ꓠꓴ ꓖꓶ ꓪꓴꓸ ꓡꓰ ꓔꓳꓹ ꓜꓳꓽ ꓠꓬꓲˍ ꓡ꓾ ꓥꓪ ꓖꓶ ꓪꓴꓸ ꓡꓰ ꓔꓳꓹ ꓜꓳꓽ ꓠꓬꓲˍ ꓡ꓿ ꓔꓳꓹ ꓜꓳꓽ ꓠꓬꓲˍ ꓥꓳ ꓐꓯ ꓠꓬ ꓮ ꓟꓶ ꓟꓲꓽ ꓕꓯ ꓕꓲ ꓩꓴꓸ ꓟ ꓗꓪ ꓠꓽ ꓠꓲ ꓮ ꓡꓲ ꓥ ꓟꓲ ꓙꓬ ꓝꓲꓸ ꓗꓳꓸ ꓙꓰ ꓢꓲ ꓠꓲ ꓟꓲꓽ ꓕꓯ ꓢꓲ ꓬꓲ ꓪꓴꓸ ꓕꓲ ꓩꓴꓸ ꓟ ꓗꓪ ꓛꓲ ꓡ ꓕꓽ ꓠꓽ ꓠꓲ ꓕꓲ ꓚ ꓔꓲ ꓓꓯ ꓓꓴ ꓥ꓿ ꓳꓸ ꓟꓬ ꓫꓵꓽ ꓟ ꓠꓬ ꓥꓪ ꓠꓲꓽ ꓟ ꓡꓶꓸ ꓓꓴ ꓥ꓿ ꓕꓱ ꓡꓱ ꓓꓵꓽ ꓙꓽ ꓢꓲ ꓪꓴ-ꓢ ꓤ ꓠꓱ ꓠꓬ ꓧꓪꓽ ꓖꓳ ꓓꓱ ꓠꓬ ꓮ ꓙ ꓙ ꓟꓳꓽ ꓡ ꓟꓲ ꓦ ꓗꓪ ꓠꓬ ꓕꓲ ꓠꓬꓲ ꓗꓸ ꓠꓯꓸ ꓕꓲ ꓠꓬꓲ꓾ ꓕꓲ ꓠꓬꓲ ꓗꓸ ꓠꓯꓸ ꓕꓲ ꓠꓬꓲ ꓓꓯ ꓙꓰ ꓠꓹ ꓟ ꓪꓴ-ꓢ ꓠꓲꓹ ꓡꓶꓽ ꓥ ꓐꓰ ꓢꓯꓼ ꓖꓶ ꓠꓲꓹ ꓫꓵˍ ꓟ ꓥ ꓡꓳ꓿ ꓛꓳꓽ ꓘꓶꓻ ꓕꓲ ꓘꓶ ꓟꓽ ꓙꓽ ꓗꓳꓸˍ ꓟ ꓡꓳ ꓦ ꓗꓷ ꓙꓳ꓿ ꓬꓲ-ꓩꓴ-ꓢꓳ 4 ꓕꓱ 32 ꓝꓲꓸ ꓗꓪ ꓢꓲ ꓒꓽ ꓖꓼ ꓖꓶˍ ꓟ ꓡꓰ ꓐꓰ ꓕꓲ ꓣꓳ ꓛꓳꓽ ꓕꓲ ꓣꓳ ꓖꓼ ꓖꓶ ꓡꓯꓽ ꓘꓳ ꓢꓲ ꓠꓲ ꓙꓽ ꓗꓳ ꓡꓯꓽ ꓘꓳ ꓐꓯˍ꓿ ꓙꓽ ꓗꓳ ꓡꓯꓽ ꓘꓳ ꓐꓯˍ ꓟ ꓠꓬ ꓩꓴꓸ ꓙ ꓡꓯꓽ ꓘꓳ꓿ ꓙꓽ ꓗꓳ ꓕꓽ ꓠꓽ ꓠꓲ ꓬꓲ ꓔꓯ ꓠꓻ ꓡ ꓓꓴ ꓬꓰ ꓕꓽ ꓠꓲꓹ ꓞ ꓪꓴꓸ ꓗꓪ ꓔ ꓙ ꓟ ꓠꓯꓸ ꓡꓱꓸ ꓓꓴ ꓬꓰ ꓕꓽ ꓠꓲꓹ ꓞ ꓖꓳ ꓖꓶˍ ꓟ ꓮ ꓶˍ ꓟ ꓠꓲ ꓬꓲ ꓤ ꓔꓯ ꓗꓳꓽ ꓠꓬꓹ ꓕꓽ ꓙꓽ ꓗꓳ ꓕꓽ ꓬꓲ ꓑ ꓕꓬ ꓖꓰ ꓕꓽ ꓬꓲ ꓟ ꓟ ꓠꓲ ꓟꓵ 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 ꓕꓳ ꓡ ꓟ ꓡꓰ ꓐꓰ ꓣꓳ ꓪꓴ-ꓢ ꓤ ꓠꓱ ꓐꓴ ꓔꓯ ꓥ ꓟꓲ ꓕꓱ ꓡꓱ ꓐꓰ ꓠꓴ ꓢꓷꓸˍ ꓟ ꓬꓲꓼ ꓤ ꓠꓬꓲ ꓤ ꓐꓴ ꓝꓴꓲ ꓗꓪ ꓓꓵꓽ ꓡꓰˍ ꓡ꓾ ꓮ ꓡꓲ ꓗ ꓡꓯꓹ ꓡ꓾ ꓬꓲ ꓔꓯ ꓙꓵꓻ ꓣꓳ ꓓꓴ ꓕꓲ ꓫꓵꓽ ꓙꓳˍ ꓡ꓾ ꓠꓲꓹ ꓞ ꓬꓲ ꓔꓯ ꓬꓲꓼ ꓠꓬꓲꓸ ꓖꓶ꓾ ꓠꓲꓹ ꓞ ꓬꓲ ꓔꓯ ꓙꓳ ꓗꓽ ꓖꓶ꓾ ꓕꓱ ꓡꓱ ꓬꓰ ꓠ ꓔ꓿ ꓕꓱ ꓡꓱ ꓟ ꓠꓬ ꓙꓽ ꓗꓴ ꓡꓯꓽ ꓘꓳˍ ꓟ ꓥ꓿ ꓪꓴꓸ ꓢꓲ ꓠꓲ ꓕꓱ ꓗꓪ ꓕꓲ ꓘꓶꓽ ꓐꓯˍ ꓟ ꓠꓽ ꓠꓲ ꓢꓲ ꓒꓽ ꓡꓰ ꓣꓳ ꓔꓯ ꓖꓼ ꓖꓶˍ ꓟ ꓡꓰ ꓐꓰ ꓣꓳ ꓥ ꓟꓲ ꓕꓲ ꓣꓳ ꓛꓳ ꓕꓲ ꓣꓳ ꓖꓼ ꓖꓶ ꓡꓯꓽ ꓘꓳ꓿ ꓕꓱ ꓗꓪ ꓖꓼ ꓖꓶˍ ꓟ ꓔꓯ ꓟꓳꓸ ꓠꓽ ꓠꓴ ꓢꓪꓸ ꓠꓬꓲ ꓔꓯ ꓥꓳꓽ ꓗꓪ ꓬꓰ-ꓢꓴ ꓡꓰ ꓕꓱ ꓠꓱ ꓟꓸ ꓔ ꓥ꓿ ꓟ-ꓕꓲ 18 ꓕꓱ 21 35 ꓝꓲꓸ ꓗꓪ ꓡꓳꓸ ꓠꓬ ꓕꓯ ꓕꓲ ꓟꓶꓽ ꓕꓽ ꓡꓰ ꓔꓷꓹ ꓐꓵˍ ꓟ ꓡ ꓞꓳ ꓕꓲ ꓣꓳ ꓔꓯ ꓖꓼ ꓖꓶ ꓗꓷꓳ ꓙꓳ꓿ ꓕꓲ ꓕꓽ ꓡꓰ ꓔꓶ ꓟ ꓠꓬ 35 ꓗꓲ ꓡꓳ ꓡꓲꓽ ꓥ ꓙꓳ꓿ ꓪꓴꓸ ꓟ ꓙꓬ ꓢꓲ ꓠꓲ ꓒꓶꓻ ꓦ ꓓꓴ ꓢꓲꓽ ꓫꓬ ꓕꓳ ꓶ ꓕꓲ ꓪꓴꓽ ꓟ ꓗꓪ ꓙꓳ ꓥꓳ꓿ 35 ꓗꓲ ꓡꓳ꓾ 35 ꓗꓲ ꓡꓳ ꓟ ꓠꓽ ꓡꓳ ꓡꓳ ꓤ ꓕꓲ ꓶꓻ ꓟ ꓥ ꓠꓴ ꓙꓳ꓿ ꓡꓳ ꓡꓳ ꓤ ꓕꓲ ꓶꓻ ꓪꓴꓸ ꓟ ꓠꓽ ꓒꓴ ꓘꓴ ꓟ ꓮꓽ ꓠꓱ ꓕꓽ ꓠꓬ ꓒꓴ ꓕꓲ ꓜꓱꓽ ꓥ꓿ ꓮ ꓟꓶ ꓢꓲ ꓕꓳ ꓶ ꓛꓬ ꓟ ꓜꓱꓽ ꓚꓪ ꓗꓪ ꓠꓲ ꓥ꓿ ꓪꓴꓸ ꓟ ꓕꓲ ꓟꓶꓽ ꓶꓻ ꓟ ꓖꓼ ꓖꓶ ꓗꓷ ꓟ ꓖꓼ ꓖꓶ ꓗꓷ ꓡꓳ ꓙꓳ꓿ ꓪꓴꓸ ꓞꓹ ꓪꓴꓸ ꓣꓳ ꓟ ꓖꓰ ꓗꓹ ꓬꓲ ꓕꓽ ꓙꓳ ꓬꓲ ꓛꓳꓽ ꓒꓯꓹ ꓚꓳ ꓑꓸ ꓛꓳꓽ ꓒꓯꓹ ꓕꓲ ꓟ ꓟꓳꓻ ꓝꓲ ꓠꓲ ꓕꓲ ꓦꓯꓻ ꓒꓯꓼ꓿ ꓪꓴꓸ ꓕꓲ ꓦꓯꓼ ꓠꓬꓲ ꓗꓪ ꓠꓬ ꓕꓲ ꓠꓬꓲ ꓪꓽ ꓟꓴ ꓟ ꓕꓲ ꓒꓯꓼ ꓕꓲ ꓥ꓿ ꓕꓲ ꓦꓯꓻ ꓠꓬꓲ ꓪꓽ ꓟꓴ ꓔ ꓟ ꓛꓲ ꓔꓱꓹ ꓗꓷ ꓔ ꓓꓴ ꓟ ꓕꓲ ꓦꓯꓻ ꓒꓯꓼ ꓟ ꓛꓲ ꓔꓱꓹ ꓐꓯ ꓖꓶ ꓠꓲ ꓮ ꓔꓯ ꓛꓲ ꓔꓱꓹ ꓪꓴꓽ ꓫꓵꓽ ꓗꓪ ꓗꓷ ꓚꓳ ꓬꓰ ꓠꓯ ꓬꓰ ꓒꓴ ꓑꓲꓽ ꓟ ꓪꓴꓸ ꓟ ꓔꓯ ꓖꓼ ꓖꓶ ꓟꓽ ꓓ ꓙꓳ꓿ ꓪꓴꓸ ꓕꓽ ꓠꓬ ꓪꓴꓸ ꓟ ꓢꓷꓸ ꓡꓰ ꓕꓽ ꓠꓬ ꓠꓬꓲꓸ ꓪꓽ ꓔꓲ ꓡꓰ ꓘꓴꓽ ꓡꓯꓼ ꓢꓲ ꓠꓲ ꓥ ꓡꓰ ꓠꓴ ꓔꓯ ꓕꓲ ꓟꓶꓽ ꓶꓻ ꓟ ꓡꓰ ꓖꓼ ꓖꓶ ꓦ ꓡꓰ ꓮꓸ ꓫꓵ ꓥꓳꓽ ꓥ ꓔꓯ ꓗꓪ ꓛꓲ ꓔꓱꓹ ꓕꓲ ꓛꓲ ꓔꓱꓹ ꓟ ꓖꓶ ꓠꓲ ꓖꓼ ꓖꓶ ꓟꓽ ꓓ ꓓꓴ ꓟ ꓮ ꓡꓲ ꓗꓹ ꓬꓰ ꓥ ꓐꓯ ꓢꓲ ꓠꓲ ꓟꓯꓼ ꓙꓽ ꓝꓲ ꓢꓲ ꓣꓴ ꓢꓲ ꓠꓲ ꓬꓲ ꓔꓯ ꓟꓸ ꓙꓽ ꓐꓱ ꓓꓴꓽ ꓗꓪ ꓐꓱ ꓗꓷꓳ ꓐꓯˍ ꓥꓳ꓿ ꓬꓰ-ꓢꓴ ꓡꓰ ꓣꓳ ꓔꓯ ꓖꓼ ꓖꓶ ꓗꓷ ꓟ ꓠꓬ ꓕꓲ ꓟꓶꓽ ꓶꓻ ꓟ ꓥ ꓡꓳ꓿ ꓕꓲ ꓟꓶꓽ ꓕꓽ ꓡꓰ ꓔꓶ ꓟ ꓥ ꓡꓳ꓿ ꓟꓴꓽ ꓗꓪ ꓟꓲ ꓠꓯ ꓚꓰꓼ ꓢꓴ ꓬꓲ ꓢꓯꓼ ꓟꓬ ꓖꓶ ꓗꓷ ꓫꓸ ꓙꓵ ꓜꓲꓽ ꓗꓷ ꓬꓲ ꓫꓵꓽ ꓧꓳꓹ ꓗꓷ ꓢꓲ ꓣꓳ ꓐꓱ ꓶ ꓫꓵꓻ ꓙ ꓟ ꓠꓽ ꓕꓲ ꓟꓶꓽ ꓶꓻ ꓕꓲ ꓟꓶꓽ ꓕꓽ ꓡꓰ ꓔꓶ ꓟ ꓖꓼ ꓖꓶ ꓗꓷꓳ꓿ ꓛꓬꓼ ꓟꓵꓽ ꓗꓪ ꓕꓲ ꓞꓲꓼ ꓕꓲ ꓑ ꓫꓸ ꓙꓵ ꓠ ꓗꓹ ꓟ ꓙꓵꓽ ꓠꓬ ꓬꓲ ꓠꓲꓽ ꓟꓯꓼ ꓙ ꓗꓷꓳ꓿ ꓡꓯꓼ ꓐꓳ ꓔꓶꓸ ꓓꓴ ꓗꓪ ꓬꓰ ꓓꓳ ꓡꓰꓳ꓿ ꓖꓳ ꓡꓱ ꓥ ꓟꓲ ꓠꓴ ꓐꓰ ꓥꓪ ꓣꓳ ꓢꓴ ꓣꓳ ꓠꓲꓹ ꓟ ꓠꓯ ꓡꓯꓽ ꓘꓳˍ ꓟ ꓠꓲꓹ ꓢꓲꓽ ꓠꓲꓹ ꓞꓰꓻ ꓡꓯꓽ ꓘꓳˍ ꓟ ꓠꓲꓹ ꓟ ꓗꓷˍ ꓟ ꓕꓱ ꓟ ꓠꓽ ꓕꓲ ꓦꓯꓻ ꓒꓯꓼ ꓛꓲˍ ꓡꓰ ꓪꓴꓸ ꓟ ꓡꓰ ꓖꓼ ꓟ ꓟ ꓟꓽ ꓖꓼ ꓖꓶˍ ꓟ ꓐꓯ ꓠꓬ ꓟ-ꓕꓲ 6 ꓕꓱ 14 ꓝꓲꓸ ꓗꓪ ꓟꓲ ꓠꓯ ꓗꓪ ꓠꓴ ꓬꓲꓼ ꓠꓴ ꓠꓬꓲ ꓛꓬ ꓡ ꓟ ꓔꓯ ꓟꓽ ꓖꓼ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓠꓴ ꓪꓽ ꓔꓯ ꓟꓽ ꓖꓼ ꓖꓶ ꓡ꓾ ꓠꓴ ꓪꓽ ꓛꓬ ꓗꓷˍ ꓟ ꓕꓱ ꓡꓱ ꓐꓯ ꓐꓷ꓿ ꓖꓳ ꓡꓱ ꓥ ꓠꓬꓲ ꓠꓬꓲꓸ ꓟꓲ ꓬꓲ ꓡꓵ ꓬꓲ ꓡꓵ ꓐꓯˍ ꓟ ꓠꓬ ꓪꓴ-ꓢ ꓟꓽ ꓠꓵˍ ꓟ ꓬꓲ ꓡꓵ ꓢꓲꓹ ꓒꓬꓽ ꓟꓳꓽ ꓞꓰꓽˍ ꓟ ꓡꓰ ꓐꓰ ꓞꓰꓻ ꓡꓰ ꓝꓲ꓿ ꓬꓲ ꓫꓵꓽ ꓠꓯꓸꓼ ꓗꓪ ꓕꓲ ꓠꓬꓲ ꓗꓸ ꓠꓯꓸ ꓕꓲ ꓠꓬꓲ ꓡꓯꓸ ꓓꓳ ꓡꓯ꓾ ꓕꓲ ꓠꓬꓲ ꓗꓸ ꓠꓯꓸ ꓕꓲ ꓠꓬꓲ ꓟꓴ ꓓꓯ ꓡ꓿ ꓕꓱ ꓡꓱ ꓫꓵꓽ ꓟꓽ ꓙꓲˍ ꓟ ꓫꓱꓹ ꓕꓱ ꓟ ꓠꓬ ꓕꓲ ꓘꓳꓼ ꓗꓸ ꓠꓯꓸ ꓕꓲ ꓘꓳꓼ ꓫꓬꓻ ꓡꓰ ꓢꓲ ꓠꓲ ꓣꓳ ꓔꓯ ꓠꓬ ꓟꓲ ꓠꓯ ꓗꓪ ꓢꓯꓸ ꓔꓬ ꓝꓲˍ ꓟ ꓠꓬ ꓕꓱ ꓡꓱ ꓪꓴ-ꓢ ꓚꓱꓹ ꓗꓪ ꓕꓲ ꓘꓳꓼ ꓗꓸ ꓠꓯꓸ ꓕꓲ ꓘꓳꓼ ꓤ ꓠꓱ ꓢꓷꓸ ꓠꓲꓹ ꓕꓲ ꓔ ꓕꓲ ꓔ ꓓꓯ ꓖꓬ ꓟ ꓡꓰ ꓐꓰ ꓓꓯ ꓖꓰ ꓠꓹ ꓟ ꓐꓱ ꓟ ꓣꓳ ꓔꓯ ꓜꓶꓻ ꓙꓳ ꓟꓯꓻ ꓙꓳ ꓢꓲ ꓢꓯꓸ ꓔꓬ ꓝꓲ ꓫꓵꓽ ꓥꓳ꓿ ꓖꓳ ꓡꓱ ꓠꓬꓲ ꓣꓳ ꓢꓯꓸ ꓔꓬ ꓟ ꓬꓲ ꓒꓵꓽ ꓘꓶꓸ ꓒꓵꓽ ꓥ꓿ ꓕꓲ ꓙꓵꓻ ꓡꓰ ꓕꓲ ꓙꓵꓻ ꓗꓪ ꓣꓳ ꓠꓬ ꓦ ꓗꓪ ꓪꓴꓽ ꓓꓯ ꓡ ꓢꓴ ꓪꓴ-ꓢ ꓤ ꓠꓱ ꓬꓰ ꓡꓯ꓿ ꓖꓳ ꓡꓱ ꓠꓬꓲ ꓟꓽ ꓙꓲˍ ꓟ ꓬꓲ ꓡꓱ ꓫꓱꓹ ꓙꓵꓽ ꓠꓬ ꓧꓶꓸ ꓕꓯ ꓗꓳꓸ ꓡ ꓟ ꓗꓪ ꓕꓲ ꓟ ꓟ ꓔ ꓓꓳꓽˍ ꓥ ꓟꓲ ꓮꓸ ꓟꓲ ꓥ ꓡꓳ ꓩꓴ꓾ ꓮꓸ ꓟꓲ ꓓꓶ ꓞꓰꓻ ꓩꓴ ꓢꓲ ꓠꓲ ꓡꓯꓼ ꓫꓵ ꓪꓴ-ꓢ ꓠꓵˍ ꓟ ꓠꓯꓸꓼ ꓗꓪ ꓦ ꓗꓪ ꓪꓴꓽ ꓡ ꓟ ꓪꓴ-ꓢ ꓤ ꓠꓱ ꓒꓬꓱꓼ ꓡ ꓝꓲ ꓐꓰ ꓢꓯꓼ ꓖꓶ ꓙ ꓡꓯꓽ ꓘꓳˍ ꓟ ꓟꓸ ꓟꓲ ꓕꓲ ꓗꓪ ꓛꓲ ꓥ ꓪ꓿ ꓟꓸ ꓟꓲ ꓐꓱ ꓶ ꓕꓲ ꓗꓪ ꓚꓳ ꓪꓽ ꓘꓴ ꓞꓹ ꓠꓲ ꓐꓹ ꓐ ꓪꓴ-ꓢ ꓠꓴ ꓔꓯ ꓫꓸ ꓟꓳ꓿ ꓬꓲ-ꓩꓴ-ꓢꓳ ꓗꓪ ꓟ ꓘꓴ ꓜꓲ ꓞꓳ ꓔꓯ ꓝꓲ ꓓꓴ ꓒꓳ-ꓡꓳ ꓡꓰ ꓟꓸ ꓖꓶˍ ꓟ ꓡꓰ ꓐꓰ ꓥꓪ ꓠꓴꓽ ꓥ ꓟꓲ ꓮꓽ ꓘꓶꓸ ꓣꓱꓽ ꓬꓯꓼ ꓟ ꓐꓯ ꓘꓶꓽ ꓕꓲ ꓥ ꓐꓷ꓿ ꓮ ꓡꓲꓳ ꓐꓯ ꓠꓬ ꓥꓪ ꓠꓴꓽ ꓠꓯꓸꓼ ꓗꓪ ꓡ ꓞꓳ ꓡꓱ ꓬꓲ ꓟꓶ ꓓꓴꓽ ꓟ ꓗꓪ ꓐꓰ ꓬꓲ ꓡꓯꓼ ꓐꓵ ꓐꓵ ꓡ ꓬꓲ ꓡꓯꓼ ꓗꓸ ꓗꓸ ꓡ ꓬꓲ ꓛꓬꓼ ꓠꓵꓽ ꓡ ꓟ ꓡꓰ ꓐꓰ ꓟꓽ ꓙꓲ ꓟ ꓫꓱꓹ ꓟ ꓕꓱ ꓠꓵꓽ ꓡ ꓚꓬꓹ ꓐꓷ꓿ ꓖꓳ ꓠꓬꓲ ꓕꓱ ꓟ ꓔꓯ ꓫꓬꓻ ꓡꓰ ꓠꓹ ꓟ ꓐꓱ ꓶ ꓠꓬ ꓠꓬꓲꓸ ꓟꓲ ꓥꓪ ꓠꓴꓽ ꓢꓳ ꓗꓷ ꓟ ꓡꓰ ꓐꓰ ꓠꓴ ꓟꓽ ꓠꓵˍ ꓟ ꓬꓲ ꓫꓱꓹ ꓕꓱ ꓟ ꓟꓷꓽ ꓠꓷꓹ ꓗꓪ ꓐꓰ ꓓꓳ ꓡ ꓟ ꓠꓲꓹ ꓟ ꓗꓪ ꓐꓰ ꓓꓵꓽ ꓙˍ ꓟ ꓮꓽ ꓙꓵ ꓔꓯ ꓥꓪ ꓠꓴꓽ ꓜ ꓟꓳ ꓐ ꓡ ꓠꓹ ꓟ ꓢꓯꓼ ꓪꓽˍ ꓟꓲ ꓠꓴ ꓥꓪ ꓠꓴꓽ ꓔꓯ ꓧꓳꓽ ꓖꓶ ꓙ ꓡꓯ꓿ ꓡꓯꓼ ꓫꓵ ꓟꓲꓽ ꓙꓬ ꓙꓲˍ ꓟ ꓠꓯꓸꓼ ꓗꓪ ꓢꓲ ꓒꓽ ꓠꓴ ꓔꓯ ꓠꓲꓹ ꓠꓵˍ ꓟ ꓗꓪ ꓠꓴ ꓠꓲꓹ ꓒꓴˍ ꓟ ꓚꓱꓹ ꓗꓪ ꓮ ꓕꓯ ꓥ ꓟꓲ ꓠꓴ ꓟꓲꓽ ꓙꓬ ꓗꓪ ꓢꓲꓽ ꓢꓲꓽ ꓫꓬ ꓫꓬ ꓪꓴꓽ ꓡ ꓟꓴ ꓡ ꓠꓹ ꓟ ꓬꓲꓻ ꓙ ꓡꓯ꓿ ꓫꓸ ꓟꓳ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿